ꓮꓽ ꓙꓵ ꓢꓴ ꓧꓪ ꓧꓪ꓿ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓠꓬ ꓬꓰ-ꓢꓴ ꓙꓲ-ꓢꓴ ꓦꓵꓻ ꓡ ꓟ ꓬꓲ ꓙꓲ ꓖꓴ ꓔꓯ ꓟꓳꓸ ꓙꓻ ꓡꓯꓽ ꓘꓳ ꓙꓰ ꓓꓴ ꓥ ꓪ꓿ ꓠꓬꓲ ꓟꓲ ꓮꓽ ꓙꓵ ꓢꓴ ꓡꓴꓽ ꓘꓹ 2 ꓕꓱ 1 ꓝꓲꓸ ꓗꓪ ꓐꓰ 20 ꓝꓲꓸ ꓗꓪ ꓛꓲ ꓕꓲ ꓠꓲꓹ ꓕꓲ ꓪꓺꓼ ꓵ ꓙꓰ ꓓꓴ ꓥ ꓪ꓿ ꓕꓲ ꓠꓬꓲ ꓢ ꓬꓰ-ꓢꓴ ꓦꓵꓻ ꓡ ꓟ ꓦꓬꓼ ꓠꓬꓲ ꓖꓳ ꓟ ꓗꓪ ꓣꓳ-ꓟ ꓪ ꓔꓲ ꓢꓲ-ꓢ ꓮ-ꓗꓴ-ꓢꓲ-ꓔꓴ ꓡꓰ ꓕꓲ ꓟꓲ ꓠꓯ ꓡꓱꓸꓼ ꓗꓪ ꓔꓬ ꓢꓴ ꓐꓴ ꓮꓽ ꓙꓵ ꓵ ꓟꓲ ꓐꓳ ꓠ ꓗꓹ ꓡꓳ ꓐꓰ ꓕꓳ ꓪꓽ ꓖꓶ ꓩꓴ ꓗꓷˍ ꓡꓳ꓿ ꓵ ꓟꓲ ꓐꓳˍ ꓟ ꓕꓱ ꓟ ꓠꓬ ꓚꓵ ꓡꓰ ꓠꓴꓽ ꓠꓬ ꓫꓵꓻ ꓡꓰ ꓬꓹ ꓫꓴ ꓙꓵꓽ ꓒ ꓣꓱꓽˍ ꓕꓯ ꓬꓲ ꓪꓴꓸ ꓕꓲ ꓧꓪꓹ ꓐꓳˍ ꓟ ꓥ ꓡꓳ꓿ ꓮꓽ ꓙꓵ ꓢꓴ ꓠꓬ ꓟꓲ ꓐꓳ ꓠꓹ ꓟ ꓮꓽ ꓟ ꓡꓳ ꓒꓱ ꓗꓪ ꓮꓽ ꓟ ꓙꓰˍ ꓡꓳ꓿ ꓖꓳ ꓡꓱ ꓠꓬꓲ ꓬꓳ-ꓢꓷˍ ꓟꓲ ꓖ-ꓡꓲ-ꓡꓲ ꓟꓵꓽ ꓠ-ꓢ-ꓡꓱ ꓡꓳ ꓒꓱ ꓗꓪ ꓐꓰ ꓬꓴ-ꓔ ꓟꓵꓽ ꓗꓪ ꓟ ꓓ-ꓪꓵ ꓡꓳ ꓒꓱ ꓐꓱ-ꓡꓱ-ꓦꓱ ꓗꓪ ꓓꓯ ꓙꓰˍ ꓡꓳ꓿ ꓮ ꓡꓲꓳ ꓐꓯ ꓠꓬ ꓬꓲ ꓠꓽ ꓓ-ꓪꓵ ꓕꓲ ꓦꓲ ꓢꓴ ꓥ ꓡꓳ꓿ ꓬꓲ ꓔꓯ ꓠꓲꓹ ꓒꓴ ꓔ ꓟ ꓬꓲ ꓤ ꓟꓶ ꓟ-ꓡꓲˍ ꓟꓲ ꓟꓲ ꓐꓳ ꓠꓹ ꓟ ꓙꓰˍ ꓡꓳ꓿ ꓟ-ꓡꓲ ꓠꓬ ꓗꓳ ꓓꓱ ꓡꓰˍ ꓡꓳ꓿ ꓖꓳ ꓗꓪ ꓔꓬ ꓕꓯ ꓟ-ꓡꓲ ꓠꓬ ꓤ ꓦꓵꓻ ꓡ ꓟ ꓦꓬꓼ ꓠꓬꓲ ꓛꓲ ꓡꓺꓳ꓿ ꓖꓳ ꓕꓯ ꓬꓲ ꓡꓰ ꓤ ꓪꓴꓽ ꓕꓲ ꓣꓳ ꓦꓵꓻ ꓡ ꓢꓲ ꓮ ꓑꓱ ꓡꓰ ꓕꓱ ꓢꓲ ꓠꓬꓲ ꓡꓳ ꓕꓴ ꓗꓪ ꓫꓵꓻ ꓔ ꓡꓳ꓿ ꓮ ꓡꓲꓳ ꓐꓯ ꓠꓬ ꓪꓰ ꓤ ꓦꓲ ꓗꓪ ꓬꓲ ꓪꓽ ꓐꓱ ꓶ ꓔꓬ ꓖꓴ ꓟꓽ ꓙꓳ꓿ ꓮ ꓣꓳ ꓡꓳꓹ ꓒ ꓐꓴ ꓪꓴꓻ ꓓꓵ ꓕꓵꓼ ꓡ ꓟ ꓖꓳ ꓕꓯ ꓖꓳ ꓕꓲ ꓟꓵꓽ ꓗꓪ ꓮ ꓣꓳ ꓡꓳꓸ ꓢꓴ ꓐꓴ ꓠꓬ ꓡꓲ ꓛꓲ ꓗꓪ ꓢ ꓘꓪ ꓕꓯ ꓮ ꓣꓳ ꓜꓳꓻ ꓔꓯ ꓡꓳꓸ ꓔꓬ ꓡꓳ꓿ ꓢꓲ ꓒꓽ ꓬꓲ ꓟꓴꓽ ꓗꓪ ꓝꓲ ꓓꓴ ꓕꓲ ꓣꓳ ꓠꓬ ꓬꓲ ꓪꓽ ꓔꓯ ꓡꓻ ꓢꓲ ꓢꓲ ꓒꓽ ꓬꓲ ꓐꓱ ꓡꓱ ꓡꓱˍ ꓟ ꓬꓲ ꓪꓽ ꓚꓳ ꓡꓳ ꓗꓪ ꓡꓯꓸ ꓡ ꓠꓬꓲ ꓬꓲ ꓪꓽ ꓠꓽ ꓮꓽ ꓘꓶꓹ ꓙꓳ ꓡꓰˍ ꓡꓳ꓿ ꓖꓳ ꓡꓱ ꓠꓬꓲ ꓟꓴꓽ ꓗꓪ ꓝꓲ ꓓꓴ ꓐꓴ ꓡꓰ ꓬꓲ ꓪꓽ ꓔꓯ ꓕꓸ ꓙꓳ ꓠꓬꓲ ꓠꓹ ꓥꓪ ꓠꓬ ꓠꓴ ꓪꓽ ꓔꓯ ꓞꓳ ꓫꓵꓽ ꓮꓽ ꓚꓵ ꓐꓱ ꓶ ꓮꓽ ꓘꓶꓸ ꓗꓹ ꓛꓲˍ ꓟ ꓓꓳꓽ ꓐꓯ ꓖꓶ ꓡ ꓟ ꓥ ꓡꓳ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓳꓹ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ꓿ ꓖꓳ ꓟ ꓢꓷꓸ ꓡꓰ ꓓꓴ ꓠꓬ ꓮ ꓑꓱ ꓡꓰ ꓕꓱ ꓢꓲ ꓡꓳ ꓕꓴ ꓗꓪ ꓫꓵꓸ ꓔ ꓟ ꓞꓳ ꓫꓵꓽ ꓤ ꓕꓲ ꓣꓳ ꓔꓯ ꓠꓴ ꓪꓽ ꓟꓳꓻˍ ꓥꓳ ꓐꓯˍ ꓡꓳ꓿ ꓖꓳ ꓕꓯ ꓞꓼ ꓐꓰ ꓟꓴꓽ ꓗꓪ ꓗꓪ ꓟ ꓬꓲ ꓜꓴꓻ ꓠꓬ ꓝꓲ ꓓꓴ ꓖꓳ ꓕꓲ ꓣꓳˍ ꓐꓰ ꓕꓲ ꓛꓳ ꓦꓰꓼ ꓡ ꓢꓲ ꓪꓴ-ꓢ ꓔꓯ ꓫꓱꓸ ꓖꓶ ꓢꓲ ꓠꓬꓲ ꓥꓳ ꓡꓳ ꓗꓪ ꓪꓴ-ꓢ ꓔꓯ ꓟꓬꓱ ꓓꓳꓽ ꓖꓶ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓯˍ ꓡꓳ꓿ ꓟꓴꓽ ꓗꓪ ꓝꓲ ꓓꓴ ꓐꓴ ꓬꓲ ꓪꓽ ꓔꓯ ꓧꓹ ꓗꓷ ꓢꓲ ꓟꓴꓽ ꓗꓪ ꓗꓪ ꓓꓯ ꓙꓰ ꓗꓸ ꓠꓯꓸ ꓮ ꓣꓳ ꓡꓳꓸ ꓢꓴ ꓐꓴ ꓠꓽ ꓕꓲ ꓣꓳ ꓛꓳꓽ ꓕꓲ ꓣꓳ ꓣꓳꓽ ꓠꓬ ꓐꓱ-ꓡꓱ-ꓦꓱ ꓗꓪ ꓙꓰ ꓢꓲ ꓢꓲ ꓒꓽ ꓡꓰ ꓣꓳꓽ ꓔꓯ ꓖꓶ ꓡ ꓟ ꓐꓯ ꓘꓶꓽ ꓒꓬꓱꓼ ꓡ ꓗꓷ ꓟ ꓔꓯ ꓡꓳꓸ ꓠꓬꓲ ꓙꓰ ꓡꓯ ꓐꓰ ꓐꓯ ꓡꓯꓽ ꓘꓳˍ ꓡꓳ꓿ ꓖꓳ ꓡꓱ ꓠꓬꓲ ꓬꓲ ꓪꓽ ꓖꓳ ꓗꓪ ꓠꓲꓹ ꓞ ꓙꓰ ꓗꓷ ꓠꓬ ꓟ-ꓡꓲ ꓐꓰ ꓬꓳ-ꓢꓷ ꓐꓰ ꓡꓳ ꓕꓴ ꓗꓪ ꓫꓵꓸ ꓔ ꓟ ꓞꓳ ꓫꓵꓽ ꓤ ꓔꓯ ꓧꓪ ꓟꓶˍ ꓡꓳ꓿ ꓬꓲ ꓪꓽ ꓬꓲ ꓔꓯ ꓟꓳꓻ ꓗꓷ ꓠꓬ ꓤ ꓠꓱ ꓤ ꓔꓯ ꓖꓴ ꓢꓲ ꓬꓲ ꓪꓽ ꓔꓯ ꓐꓯ ꓖꓶ ꓡ ꓟ ꓐꓯ ꓘꓶꓽ ꓖꓳ ꓟ ꓐꓯ ꓟꓸ ꓖꓶˍ ꓡꓳ꓿ ꓖꓳ ꓕꓯ ꓮ ꓣꓳ ꓡꓳꓸ ꓢꓴ ꓐꓴ ꓡꓰ ꓐꓯ ꓟꓸ ꓖꓶ ꓡ ꓟ ꓔꓯ ꓑ ꓙꓽ ꓢꓴ ꓐꓴ ꓮꓽ ꓙꓵ ꓓꓵꓽ ꓙꓽ ꓟꓶˍ ꓡꓳ꓿ ꓖꓳ ꓡꓱ ꓥ ꓟꓲ ꓟ-ꓡꓲ ꓠꓬ ꓐꓯ ꓘꓶꓽ ꓕꓱ ꓟꓬ ꓟ ꓮꓽ ꓙꓵ ꓬꓲ ꓠꓲꓹ ꓟ ꓗꓪ ꓗꓶ ꓔ ꓢꓲ ꓓꓵꓽ ꓙꓽ ꓠꓬꓲ ꓔꓬ ꓡꓳ꓿ ꓮ ꓣꓳ ꓡꓳꓸ ꓢꓴ ꓐꓴ ꓠꓬ ꓬꓲ ꓪꓽ ꓔꓯ ꓐꓯ ꓖꓶ ꓡ ꓟ ꓡꓰ ꓐꓰ ꓬꓲ ꓪꓽ ꓑ ꓙꓽ ꓗꓷ ꓢꓲ ꓟꓳꓻ ꓗꓷ ꓟ ꓮꓽ ꓙꓵ ꓑꓶꓸ ꓓꓴ ꓬꓲ ꓪꓽ ꓠꓬ ꓪꓴ-ꓢ ꓔꓯ ꓟꓲ ꓓꓳꓽ ꓖꓶ ꓠꓬꓲ ꓫꓱꓸ ꓖꓶ ꓠꓬꓲ ꓐꓰ ꓬꓲꓼ ꓙꓬˍ ꓡꓳ꓿ ꓬꓰ-ꓢꓴ ꓧꓪꓽ ꓖꓳ ꓓꓱ ꓒꓬꓱꓼ ꓡ ꓟ ꓟꓸ ꓟꓲ ꓕꓱ ꓟ ꓬꓰ-ꓢꓴ ꓦꓵꓻ ꓡ ꓟ ꓬꓲ ꓙꓲ ꓖꓴ ꓠꓬꓲ ꓘꓶꓼ ꓗꓪ ꓐꓰ ꓙꓻ ꓡꓯꓽ ꓘꓳ ꓓꓴ ꓥ ꓪ꓿ ꓠꓱꓸ ꓐꓯꓼ ꓠꓱꓸ ꓫꓵꓽ ꓖꓶ ꓐꓯ ꓖꓴ ꓟꓽ ꓓ꓿ ꓗꓴꓸ ꓠꓬꓲ ꓬꓰ-ꓢꓴ ꓙꓲ-ꓢꓴ ꓟ-ꓡꓲ ꓗꓳ ꓓꓱ ꓗꓪ ꓧꓪꓽ ꓖꓳ ꓓꓱ ꓒꓬꓱꓼ ꓡ ꓟ ꓙꓲ ꓖꓴ ꓓꓽ ꓟ ꓟꓲ ꓠꓯ ꓞꓳ ꓤ ꓐꓱ ꓶ ꓥ ꓪ꓿ ꓟꓴꓽ ꓗꓪ ꓝꓲ ꓓꓴ ꓐꓴ ꓡꓰ ꓮ ꓣꓳ ꓡꓳꓸ ꓢꓴ ꓐꓴ ꓔꓯ ꓐꓯ ꓖꓶˍ ꓟ ꓠꓬ ꓢ ꓘꓴ ꓮ ꓣꓳ ꓡꓳꓸ ꓔꓬ ꓕꓯ 2 ꓕꓱ 11 ꓝꓲ ꓗꓪ ꓡꓳꓸ ꓠꓬ ꓕꓯ ꓮ ꓣꓳ ꓡꓳꓸ ꓒ ꓐꓴ ꓕꓽ ꓙꓳ꓿ ꓥꓪ ꓠꓽ ꓮꓽ ꓘꓶꓸ ꓗꓸ ꓛꓲ ꓫꓵꓽ ꓐꓯ ꓖꓶ ꓓꓳꓽ ꓐꓯ ꓖꓶ ꓡꓳ ꓫꓵꓽ ꓥ꓿ ꓠꓬꓲꓸ ꓠꓬꓲ ꓓ-ꓪꓵ ꓡꓳ ꓒꓱ ꓗꓪ ꓠꓬ ꓠꓴ ꓪꓽ ꓐꓱ ꓶ ꓚꓬꓴ ꓢꓲ ꓒꓽ ꓕꓲ ꓣꓳ ꓦꓵꓽ ꓡ ꓪ꓿ ꓖꓳ ꓡꓱ ꓠꓬꓲ ꓬꓲ ꓔꓯ ꓙꓰ ꓢꓲ ꓪꓴꓸ ꓓꓵ ꓕꓵꓼ ꓬꓰ ꓮ ꓡꓲꓳ ꓐꓯ ꓠꓬ ꓖꓳ ꓟ ꓢꓷꓸ ꓡꓰ ꓓꓴ ꓠꓬ ꓡꓳ ꓕꓴ ꓗꓪ ꓫꓵꓸ ꓔ ꓟ ꓞꓳ ꓫꓵꓽ ꓤ ꓟꓶ ꓛꓬ ꓡꓰ ꓕꓱ ꓢꓲ ꓫꓵꓸ ꓔ ꓟ ꓞꓳ ꓫꓵꓽ ꓤ ꓖꓳ ꓟ ꓥ ꓪ ꓐꓰ ꓟꓸ ꓖꓶ ꓡꓺꓳ꓿ ꓖꓳ ꓡꓱ ꓢꓲ ꓟꓴꓽ ꓗꓪ ꓝꓲ ꓓꓴ ꓐꓴ ꓠꓽ ꓮꓸ ꓓꓲꓽ ꓗꓹ ꓛꓲ ꓢꓲ ꓠꓲ ꓟꓴ ꓡꓳꓹ ꓗꓪ ꓪꓴ-ꓢ ꓔꓯ ꓟꓬꓱ ꓓꓳꓽ ꓖꓶ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓰ ꓟꓴꓽ ꓗꓪ ꓝꓲ ꓓꓴ ꓐꓴ ꓓꓽ ꓪꓴꓸ ꓬꓰ-ꓢꓴ ꓦꓵꓻ ꓡ ꓕꓯ ꓟꓴꓽ ꓖꓪ ꓬꓲ ꓪꓴꓸ ꓫꓱꓸ ꓖꓶ ꓢꓴ ꓟ ꓡ ꓠꓲ ꓟꓴꓽ ꓗꓪ ꓝꓲ ꓓꓴ ꓐꓴ ꓥ ꓐꓷ ꓐꓰ ꓢꓷꓸ ꓪ ꓓꓻˍ ꓡꓳ꓿ ꓚꓵ ꓚꓵ ꓐꓯ ꓥꓳ ꓐꓯ ꓠꓬ ꓢꓷꓸ ꓚꓰꓼ ꓥꓳ ꓐꓯ ꓠꓬ ꓞꓳ ꓤ ꓟꓶꓸ ꓕꓯ ꓫꓱꓸ ꓖꓶ ꓠ ꓔ ꓥ꓿ ꓟꓴꓽ ꓗꓪ ꓝꓲ ꓓꓴ ꓐꓴ ꓐꓱ ꓶ ꓠꓽ ꓬꓰ-ꓢꓴ ꓠꓽ ꓮꓸ ꓫꓵˍ ꓟꓲ ꓗꓳꓸ ꓙꓲ ꓟꓽ ꓙꓳ꓿ ꓖꓯ ꓐꓴ ꓶꓼ ꓖꓶ ꓟꓽ ꓫꓵ ꓡꓺꓳ ꓫꓬ ꓠꓲ ꓞꓳ ꓤ ꓐꓱ ꓶ ꓠꓬ ꓣꓳ ꓐꓱ ꓶ ꓥꓳꓽ ꓫꓱꓸ ꓥꓳꓽ ꓟꓸ ꓖꓶ ꓡ꓾ ꓶꓼ ꓓꓳ ꓫꓱꓹ ꓓꓳ ꓐꓯ ꓖꓶ ꓡ꓾ ꓚꓱꓹ ꓟ ꓙ ꓖꓴ ꓟꓸ ꓖꓶ ꓡ꓾ ꓟꓬ ꓢꓶꓽ ꓒꓴ ꓖꓶ ꓡ꓾ ꓮ ꓟꓬꓹ ꓫꓵꓽ ꓟ ꓟꓲꓽ ꓟ ꓟꓯꓻ ꓢꓲ ꓠꓲ ꓟꓲ ꓠꓯ ꓞꓳ ꓤ ꓐꓱ ꓶ ꓡꓺꓳ ꓫꓵꓽ ꓥꓳ꓿ ꓖꓳ ꓡꓱ ꓥ ꓟꓲ ꓟꓲ ꓠꓯ ꓞꓳ ꓤ ꓠꓽ ꓟꓽ ꓧꓪꓸ ꓛꓲꓽ ꓟ ꓑꓶꓸ ꓓꓴ ꓕꓲ ꓘꓶꓽ ꓡꓰ ꓫꓱꓸ ꓖꓶ ꓟꓽ ꓐ ꓡ꓿ ꓖꓳ ꓡꓱ ꓥ ꓟꓲ ꓟꓴꓽ ꓗꓪ ꓝꓲ ꓓꓴ ꓐꓴ ꓫꓱꓸ ꓖꓶ ꓓꓳ ꓡꓰ ꓗꓸ ꓠꓯꓸ ꓬꓲ ꓪꓽ ꓟꓴꓽ ꓗꓪ ꓗꓪ ꓡꓽ ꓬꓲ ꓕꓽ ꓗꓹ ꓠꓯꓸ ꓢꓲ ꓗꓪ ꓔꓬ ꓟ ꓮ ꓣꓳ ꓡꓳꓸ ꓒ ꓐꓴ ꓠꓬ ꓣꓳꓽ ꓠꓬ ꓕꓲ ꓣꓳ ꓛꓳꓽ ꓕꓲ ꓣꓳ ꓖꓪ ꓙꓱ ꓡꓯꓽ ꓘꓳ ꓢꓲ ꓠꓲ ꓮ ꓠꓴ ꓪꓽ ꓡꓯꓸ ꓫꓵ ꓑ ꓙꓽ ꓪ꓾ ꓥ ꓖꓶ ꓕꓱ ꓡꓰ ꓑ ꓙꓽ ꓪ꓿ ꓪꓴꓸ ꓠꓬꓲ ꓢꓲ ꓒꓽ ꓣꓳꓽ ꓔꓯ ꓐꓯ ꓖꓶ ꓡ ꓟ ꓚꓵ ꓚꓵ ꓥ ꓟꓽ ꓥ ꓐꓱ ꓡꓱ ꓦꓱꓽ ꓗꓪ ꓙꓰ ꓢꓲ ꓠꓲ ꓔꓱꓹ ꓠꓬꓲ ꓙꓰ ꓡꓯ ꓣꓳꓽ ꓙꓰ ꓡꓯ ꓐꓰ ꓐꓯ ꓡꓯꓽ ꓘꓳ ꓡꓳ ꓟ ꓥ ꓪ꓿ ꓖꓳ ꓡꓱ ꓐꓯ ꓡꓯꓽ ꓘꓳ ꓗꓷ ꓗꓸ ꓠꓯ ꓬꓲ ꓪꓽ ꓠꓬ ꓚꓵ ꓚꓵ ꓐꓱ ꓡꓱ ꓦꓱꓽ ꓗꓪ ꓙꓰ ꓖꓶ ꓕꓯ ꓙꓳ ꓞꓳ ꓫꓵꓽ ꓤ ꓔꓯ ꓖꓶ ꓟꓳꓻ ꓡꓰꓳ꓿ ꓡꓳ ꓕꓴ ꓗꓪ ꓫꓵꓸ ꓔ ꓟ ꓞꓳ ꓫꓵꓽ ꓤ ꓔꓯ ꓟꓳꓻ ꓡꓰ ꓕꓯ ꓟꓴꓽ ꓗꓪ ꓝꓲ ꓓꓴ ꓡꓰ ꓐꓯˍ ꓟ ꓕꓲ ꓘꓶꓽ ꓖꓳ ꓕꓲ ꓘꓶꓽ ꓠꓬ ꓬꓲ ꓑꓲꓹ ꓚꓵ ꓚꓵ ꓟꓳꓻ ꓡꓰˍ ꓟ ꓑꓶꓸ ꓓꓴ ꓪꓴ-ꓢ ꓔꓯ ꓟꓬꓱ ꓓꓳꓽ ꓖꓶ ꓢꓲ ꓠꓲ ꓬꓲ ꓪꓽ ꓠꓬ ꓪꓴ-ꓢ ꓔꓯ ꓫꓱꓸ ꓖꓶ ꓢꓲ ꓠꓲ ꓬꓲ ꓪꓽ ꓡꓽ ꓬꓳ ꓐꓰ ꓢꓲꓽ ꓫꓬ ꓔꓳ ꓗꓪ ꓐꓳ ꓔ ꓡꓳ꓿ ꓕꓱ ꓟ ꓔꓯ ꓟꓳꓸ ꓙꓽ ꓜꓲꓼ ꓡꓰ ꓠꓹ ꓟ ꓠꓬ ꓡꓴꓽ ꓘꓹ 4 ꓕꓱ 18 ꓝꓲꓸ ꓗꓪ ꓕꓱ ꓡꓱ ꓐꓳ ꓔ ꓡꓳ꓿ ꓡꓴꓽ ꓘꓹ ꓕꓳ ꓶ 4 ꓕꓱ 18 ꓝꓲꓸ ꓗꓪ ꓢꓲ ꓒꓽ ꓬꓲ ꓦ ꓠꓬ ꓥꓪ ꓕꓯꓽ ꓢꓲ ꓗꓪ ꓔꓬ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓫꓱꓹ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓶꓻ ꓟꓲ ꓗꓷꓳ꓿ ꓪꓴꓽ ꓞꓹ ꓢꓴ ꓔꓯ ꓩꓴ ꓗꓷˍ ꓟ ꓓꓳꓽ ꓚ ꓖꓶ ꓠꓹ ꓟ ꓟꓬ ꓔꓶ ꓠꓬꓲ ꓟꓳꓻ ꓡ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓐꓰ ꓢꓲ ꓒꓽ ꓠꓲꓹ ꓒꓴˍ ꓟ ꓘꓳꓼ ꓚ ꓟꓸ ꓖꓶ ꓠꓹ ꓟ ꓬꓲ ꓡꓰ ꓥꓪ ꓔꓯ ꓝꓲ ꓩꓴ ꓡꓺꓳ꓿ ꓬꓰ-ꓢꓴ ꓡꓻˍ ꓟ ꓬꓲ ꓑꓶꓸ ꓓꓴ ꓓꓽ ꓟ ꓠꓬ ꓡꓴꓽ ꓘꓹ 4 ꓕꓱ 18 ꓝꓲꓸ ꓕꓱ ꓟ ꓥꓳ꓿ ꓕꓱ ꓗꓪ ꓐꓯ ꓕꓯ ꓬꓲ ꓓꓽ ꓟ ꓡꓲ ꓘꓶꓽ ꓛꓲ ꓐꓯ ꓓꓴ ꓙꓳˍ ꓓꓳꓽ ꓗꓹ ꓛꓲˍ ꓟ ꓓꓳꓽ ꓚ ꓟꓸ ꓖꓶ ꓠꓹ ꓟ ꓬꓰ-ꓢꓴ ꓡꓻˍ ꓟ ꓠꓬ ꓠꓲꓹ ꓒꓴ ꓢꓽˍ ꓟ ꓗꓹ ꓛꓲ ꓠꓲꓹ ꓛꓲˍ ꓟ ꓓꓳꓽ ꓶꓼ ꓓꓳ ꓫꓱꓹ ꓓꓳ ꓚ ꓟꓸ ꓖꓶ ꓠꓹ ꓟ ꓥꓳ꓿ ꓗꓹ ꓛꓲˍ ꓟ ꓓꓳꓽ ꓠꓬꓹ ꓫꓵꓽ ꓥ ꓐꓯ ꓕꓯ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶ ꓠꓹ ꓟ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓲ ꓒꓵꓽ ꓐꓶꓻ ꓟꓽ ꓛꓵ ꓮꓽ ꓙꓵ ꓡꓱꓸꓼ ꓢ ꓢꓸ ꓤ ꓘꓳ ꓣꓴ ꓢꓴ ꓥ ꓔ ꓑꓳꓸ ꓟꓶˍ ꓟ ꓥ ꓡꓳ꓿ ꓖꓳ ꓡꓱ ꓠꓬꓲ ꓘꓳ ꓣꓴ ꓠꓴ ꓘꓳ ꓣꓴ ꓠꓬ ꓠꓴ ꓟꓶ ꓥ ꓘꓳ ꓣꓴ ꓠꓬ ꓥ ꓟꓶ ꓬꓲ ꓒꓵꓽ ꓐꓶꓻ ꓟꓽ ꓛꓵ ꓐꓯˍ ꓟ ꓠꓬ ꓬꓰ-ꓢꓴ ꓡꓯꓼ ꓐꓳ ꓔꓶꓸ ꓓꓴ ꓗꓪ ꓢꓯꓼ ꓟꓬ ꓞꓷꓹ ꓒꓵꓽ ꓟ ꓠꓴ ꓐꓶꓻ ꓟꓽ ꓛꓵ꓿ ꓬꓰ-ꓢꓴ ꓫꓵꓽ ꓧꓳꓸ ꓒꓵꓽ ꓟ ꓫꓸ ꓙꓵ ꓒꓵꓽ ꓟ ꓠꓴ ꓐꓶꓻ ꓟꓽ ꓛꓵ꓿ ꓘꓳ ꓣꓴ ꓘꓳ ꓣꓴ ꓐꓯ ꓕꓯ ꓠꓬ ꓘꓳ ꓣꓴ ꓕꓯ ꓬꓲ ꓠꓬ ꓡꓰ ꓐꓯ ꓠꓬ ꓖꓳ ꓡꓱ ꓠ ꓡꓳꓹ ꓙꓰˍ ꓟ ꓠꓬ ꓘꓳ ꓣꓴ ꓟ ꓥꓳ ꓡꓯ ꓥ꓿ ꓖꓳ ꓡꓱ ꓘꓳ ꓣꓴ ꓢꓴ ꓔꓯ ꓠꓯ ꓗꓹ ꓛꓲˍ ꓟ ꓓꓴ ꓛꓬꓼ ꓟꓵꓽ ꓗꓪ ꓕꓲ ꓞꓲꓼ ꓕꓲ ꓑ ꓫꓸ ꓙꓵ ꓠ ꓗꓹ ꓟ ꓠꓲꓽ ꓪ ꓔꓲ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓮꓸ ꓔꓳꓸ ꓡꓳꓽ ꓐꓱ ꓗꓪ ꓕꓲ ꓫꓵꓹ ꓕꓲ ꓔꓯ ꓮ ꓕꓯ ꓥ ꓟꓲ ꓓꓳ ꓡ ꓟꓽ ꓠꓸ ꓟ ꓕꓱ ꓡꓱ ꓫꓵꓽ ꓗꓪ ꓐꓱ ꓬꓰˍ ꓟ ꓮꓸ ꓓꓯꓽ ꓟꓽ ꓟꓽ ꓠ ꓡꓳꓸ ꓟ ꓑꓶꓸ ꓓꓴ ꓠꓲꓽ ꓛꓳ ꓑꓸ ꓗꓷ ꓡꓰˍ ꓟ ꓗꓪ ꓐꓰ ꓩꓴ ꓗꓷˍ ꓟ ꓓꓳꓽ ꓕꓱ ꓟ ꓐꓯ ꓕꓽ ꓗꓹ ꓛꓲˍ ꓟ ꓓꓳꓽ ꓶꓼ ꓓꓳ ꓫꓱꓹ ꓓꓳ ꓠꓬ ꓮꓸ ꓓꓲꓽ ꓠꓲꓹ ꓗꓪ ꓫꓸ ꓟ ꓓꓳꓽ ꓬꓰ-ꓢꓴ ꓡꓰ ꓔꓯꓹ ꓖꓶ ꓡꓺꓳ꓿ ꓬꓰ-ꓢꓴ ꓟꓲ ꓠꓯ ꓗꓪ ꓡꓻˍ ꓟ ꓠꓬ ꓫꓸ ꓙꓵ ꓢꓴ ꓔꓯ ꓐꓰ ꓚꓬꓴ ꓙ ꓠꓹ ꓟ ꓬꓲ ꓪꓴꓸ ꓕꓲ ꓟ ꓠꓬ ꓟꓶꓽ ꓬꓰ ꓔꓬ ꓢꓴ ꓔꓯ ꓚꓬꓴ ꓠꓹ ꓟ ꓐꓱ ꓬꓰ-ꓢꓴ ꓡ ꓪ꓿ ꓪꓴꓽ ꓞꓹ ꓢꓴ ꓔꓯ ꓩꓴ ꓗꓷ ꓟ ꓓꓳꓽ ꓚ ꓟꓸ ꓖꓶ ꓠꓹ ꓟ꓿ ꓪꓴꓽ ꓞꓹ ꓐꓯˍ ꓟ ꓠꓬ ꓐꓱꓻ ꓔ ꓢꓴ ꓐꓱꓻ ꓓꓴꓽˍ ꓐꓱꓻ ꓔ ꓢꓴ ꓞꓳꓹ ꓟꓽ ꓥ ꓠꓬ ꓞꓳꓹ ꓕꓲ ꓦ ꓢꓴ ꓡꓱ ꓟꓽ ꓠ ꓠ ꓞꓳꓹ ꓦ ꓢꓴ ꓚꓲ ꓛꓬ ꓫꓬꓼ ꓟꓲ ꓬꓰ ꓟꓽ ꓠꓸ ꓟ ꓡ ꓞꓳ ꓕꓱ ꓟ ꓠꓬ ꓪꓴꓽ ꓞꓹ ꓢꓴ꓿ ꓪꓴꓽ ꓞꓹ ꓢꓴ ꓔꓯ ꓬꓰ-ꓢꓴ ꓗꓪ ꓐꓰ ꓒꓶꓻ ꓖꓶ ꓠꓹ ꓟ ꓣꓳ-ꓟ 7 ꓕꓱ 24 25 ꓝꓲꓸ ꓗꓪ ꓐꓯˍ ꓕꓯ ꓣꓳ-ꓟ ꓦꓬꓼ ꓠꓬꓲ ꓗꓪ ꓠꓬ ꓮꓸ ꓓꓲꓽ ꓝꓴꓲ ꓙꓳ ꓢꓴ ꓟ ꓔꓯ ꓠꓬ ꓠ ꓐꓽ ꓕꓲ ꓝꓴꓲ ꓙꓳ ꓢꓴ ꓟ ꓔꓯ ꓠꓬ ꓕꓲ ꓗꓪ ꓖꓶ ꓠꓲ ꓧꓳꓽ ꓛꓲ ꓠꓬ ꓙꓳ ꓞꓳ ꓢꓲ ꓠꓲ ꓫꓵꓻ ꓟꓳꓻ ꓕꓲ ꓟꓳꓻ ꓟ ꓕꓲ ꓡꓰ ꓗꓸ ꓡꓰ ꓐꓰ ꓞꓳ ꓔ ꓗꓷ ꓝꓲ ꓖꓶ ꓞꓳ ꓗꓳ ꓓꓱꓽ ꓖꓶ ꓞꓳ ꓡꓵ ꓟꓽ ꓠ ꓡ ꓞꓳ ꓢꓲ ꓠꓲ ꓢꓯꓸ ꓢꓯꓸ ꓡꓰ ꓙꓳ ꓡꓲ ꓛꓲ ꓡꓲ ꓐꓽ ꓗꓪ ꓡꓳ ꓘꓳꓽ ꓗꓪ ꓳ ꓡꓰ ꓡꓳ ꓦ ꓟꓶꓽ ꓞ ꓞ ꓟꓶꓽ ꓞ ꓞ ꓫꓵꓻ ꓟꓳꓻ ꓟ ꓠꓽ ꓜ ꓜ ꓛꓵꓽ ꓡ ꓪ꓾ ꓦꓴ ꓟ ꓜꓽ ꓡ ꓪ꓾ ꓦꓯꓸ ꓑꓶꓽ ꓦꓯꓸ ꓑꓶꓽ ꓜꓽ ꓮꓸ ꓫꓵ ꓮꓸ ꓫꓵ ꓜꓽ ꓢꓲ ꓠꓲ ꓢꓯꓸ ꓔꓬ ꓢꓴ ꓟ ꓥ ꓟꓲ ꓖꓳ ꓟ ꓔꓯ ꓔ ꓑꓳꓸ ꓔ ꓑꓳꓸ ꓜꓽ ꓔ ꓡ ꓢꓲ ꓠꓲ ꓮꓸ ꓓꓲꓽ ꓫꓬ ꓙꓵꓽ ꓢꓲ ꓫꓵꓻ ꓠꓽ ꓟ ꓫꓵꓻ ꓟꓳꓻ ꓟ ꓞꓳꓹ ꓠꓷꓼ ꓦ ꓥ ꓙꓳ꓿ ꓳ ꓟ ꓬꓲ ꓣꓳ ꓟ ꓫꓵꓽ ꓕꓱ 24:25 ꓝꓲꓸ ꓟ ꓠꓽ ꓣꓳ-ꓟ ꓡ ꓞꓳ ꓢꓲ ꓙꓽ ꓜꓲꓼ ꓥ꓿ ꓠꓬꓲꓸ ꓟꓲ ꓠꓲꓸ ꓐꓯꓼ ꓢꓴ ꓠꓬ ꓮꓽ ꓘꓶꓸ ꓙꓽ ꓟꓽ ꓜꓲꓼ꓿ ꓣꓳ-ꓟ ꓠꓬ ꓘꓶꓻ ꓙꓲ ꓟꓽ ꓠꓯꓸ ꓠꓲꓽ ꓕꓯꓽ ꓢꓲ ꓘꓶꓻ ꓙꓲ ꓗꓪ ꓟ ꓠꓬ ꓣꓳ-ꓟ ꓡ ꓞꓳ ꓥ ꓡꓳ꓿ ꓖꓳ ꓡꓱ ꓥ ꓟ ꓑꓶꓸ ꓓꓴ ꓕꓱ ꓡꓱ ꓫꓵꓻ ꓟꓳ ꓞꓳꓹ ꓠꓷꓼ ꓦ ꓟ ꓑꓶꓸ ꓓꓴ ꓪꓴꓸ ꓟ ꓔꓯ ꓒꓶꓻ ꓠꓹ ꓟ ꓟꓽ ꓪꓴꓸ ꓡꓰ ꓑ ꓞꓳ ꓩꓴ ꓡ ꓕꓽ ꓥꓳ ꓡꓳꓸ ꓓꓴ ꓠꓯ ꓔꓶꓸ ꓟꓽ ꓙꓳ ꓣꓳ꓿ ꓮ ꓡꓲ ꓫꓸ ꓠꓲ ꓫꓵꓽ ꓗ ꓡ ꓟꓲ ꓕꓯ ꓡꓯꓸ ꓥꓳ꓿ ꓪꓴꓽ ꓞꓹ ꓢꓴ ꓕꓱ ꓡꓰ ꓠꓲꓹ ꓟ ꓛꓵꓽ ꓫꓬ ꓟ ꓠꓲꓹ ꓟ ꓠꓻ ꓫꓬ ꓟ ꓗꓪ ꓠꓽ ꓠꓲ ꓗꓹ ꓛꓲ ꓟ ꓓꓳꓽ ꓩꓴ ꓗꓷ ꓟ ꓓꓳꓽ ꓒꓶꓻ ꓖꓶ ꓠꓲ ꓡꓯꓹ ꓟ ꓠꓴ ꓪꓽ ꓙꓳ ꓟ ꓥ ꓔꓯ ꓙꓵꓻ ꓡꓯ ꓥ ꓐꓯ ꓘꓶꓽ ꓔꓯ ꓠ ꓠꓹ ꓡꓯ ꓪꓴꓸ ꓕꓽ ꓥ ꓠꓲ ꓒꓶꓻ ꓩꓴ ꓠꓲ ꓐꓯ ꓕꓲ ꓫꓵꓽ ꓟ ꓥ ꓪ꓿ ꓖꓳ ꓠꓬꓲ ꓬꓰ-ꓢꓴ ꓟꓲ ꓠꓯ ꓗꓪ ꓡ ꓟ ꓠꓬ ꓢ-ꓓꓯ ꓠꓲ ꓞꓳꓹ ꓦ ꓢꓴ ꓫꓵꓻ ꓠꓹ ꓟ ꓐꓱ ꓫꓵꓻ ꓟ ꓞꓳꓹ ꓚ ꓕꓱ ꓟ ꓥ ꓪ꓿ ꓕꓲ ꓘꓳ ꓡꓱ ꓕꓳ ꓕꓳ ꓶ 15 ꓕꓱ 55 ꓝꓲ ꓗꓪ ꓫꓵꓻ ꓢꓲ ꓒꓽ ꓔꓯ ꓬꓰ-ꓢꓴ ꓧꓪ ꓡꓰꓳ꓿ ꓫꓵꓻ ꓟ ꓫꓵꓻ ꓓꓳ ꓠꓴ ꓔꓶꓸ ꓓꓴ ꓜꓲꓽ ꓮ ꓡꓲ ꓗꓪ ꓓꓻ ꓡ꓾ ꓠꓴ ꓧꓪ ꓡꓰ ꓟ ꓮ ꓡꓲ ꓗꓪ ꓓꓻ ꓡ꓿ ꓬꓰ-ꓢꓴ ꓢꓯꓸ ཡི ꓡ ꓗꓸ ꓠꓯ ꓢ-ꓓꓯ ꓔꓯ ꓧꓪ ꓡꓰꓳ꓿ ꓫꓵꓻ ꓢꓲ ꓒꓽ ꓔꓯ ꓧꓪ ꓡꓰꓳ ꓐꓯˍ ꓟ ꓥ ꓪ꓿ ꓖꓳ ꓟ ꓠꓬ ꓬꓰ-ꓢꓴ ꓠꓬ ꓟ-ꓡꓲ ꓗꓳ ꓓꓱꓽ ꓗꓪ ꓡ ꓢꓲ ꓠꓲ ꓣꓳꓽ ꓡꓰ ꓐꓰ ꓧꓪꓽ ꓙꓳ ꓫꓵꓽ ꓙꓳˍ ꓟ ꓖꓪꓽ ꓡ ꓟ ꓬꓲ ꓙꓲ ꓖꓴ ꓠꓬ ꓪꓴꓽ ꓞꓹ ꓢꓴ ꓔꓯ ꓩꓴ ꓗꓷ ꓠꓹ ꓟ ꓝꓮꓲ ꓕꓲ ꓘꓶꓽ ꓟ ꓠꓬ ꓟꓬ ꓔꓶ ꓠꓬꓲ ꓟꓳꓻ ꓡ ꓠꓹ ꓟ ꓥ ꓪ ꓙꓳ꓿ ꓟꓬ ꓔꓶ ꓐꓯˍ ꓟ ꓠꓬ ꓕꓱ ꓡꓱ ꓠꓯ ꓞꓲ ꓞꓲ ꓗꓹ ꓕꓽ ꓠꓴ ꓢꓪꓸ ꓠꓬꓲ ꓗꓹ ꓛꓲ ꓓꓴ ꓮꓸ ꓫꓵ ꓙꓳˍ ꓡ꓿ ꓮꓸ ꓫꓵ ꓡꓰ ꓟꓽ ꓙꓳ꓿ ꓖꓪ ꓖꓪ ꓠꓯ ꓞꓲ ꓠꓯ ꓞꓲ ꓠꓯ ꓞꓲ ꓠꓯ ꓞꓲ ꓕꓲ ꓫꓵꓽ ꓥꓳ꓿ ꓬꓲ ꓒꓴ ꓒꓴ ꓬꓲ ꓠꓯ ꓠꓯ ꓬꓲ ꓠꓲꓹ ꓛꓵꓼ ꓬꓲ ꓖꓯ ꓡꓯꓼ ꓟ ꓮ ꓡꓲ ꓢꓷꓸ ꓟꓶ ꓟꓽ ꓓ꓿ ꓕꓱ ꓡꓱ ꓔ ꓟ ꓑꓶꓸ ꓓꓴ ꓬꓳ-ꓦ ꓕꓲ ꓕꓱ ꓗꓴ ꓝꓲꓸ ꓗꓪ ꓠꓬꓲ ꓟꓳꓻ ꓓꓴ ꓠꓬ ꓟꓲ ꓠꓯ ꓗꓪ ꓛꓲ ꓡꓺꓳ꓿ ꓬꓰ-ꓢꓴ ꓠꓲ ꓕꓱ ꓡꓱ ꓐꓯꓳ꓿ ꓪꓴꓸ ꓡꓰ ꓥ ꓟꓲ ꓟꓲ ꓠꓯ ꓡ ꓞꓳ ꓠꓽ ꓬꓲ ꓔꓯ ꓟꓽ ꓘꓳ ꓣꓴ ꓙꓳ ꓥꓳ꓿ ꓬꓰ-ꓢꓴ ꓠꓬ ꓠꓬꓲ ꓟꓳꓻ ꓓꓴ ꓥ ꓢꓲ ꓠꓲ ꓣꓳ ꓔꓯ ꓡꓯꓸ ꓩꓴ ꓡ ꓪ꓿ ꓬꓰ-ꓢꓴ ꓠꓲ ꓡꓯꓸ ꓩꓴ ꓡ ꓟ ꓮꓸ ꓫꓵ ꓥ ꓡ꓿ ꓬꓲ ꓚꓰ ꓬꓲ ꓪꓴꓸ ꓗꓪ ꓐꓰ ꓟꓳꓸ ꓖꓶ ꓓꓴ ꓗꓪ ꓛꓲ ꓬꓰ-ꓢꓴ ꓠꓲ ꓔꓯꓹ ꓡ ꓟ ꓠꓬꓲ ꓟꓳꓼ ꓓꓴ ꓟꓽ ꓥ ꓕꓽ ꓠꓽ ꓪꓴ-ꓢ ꓐꓯ ꓘꓶ ꓟꓽ ꓢꓷꓸ ꓕꓽ ꓠꓽ ꓣꓳ ꓠꓽ ꓟꓴꓽ ꓗꓪ ꓟꓲ ꓠꓯ ꓛꓳꓽ ꓠꓬꓲ ꓚꓰꓹ ꓫꓵꓽ ꓟꓬ ꓡꓰ ꓟꓽ ꓘꓳ꓿ ꓮꓽ ꓖꓴ ꓒ ꓮꓽ ꓖꓴ ꓟ ꓠꓲ ꓟꓵꓽ ꓚꓰꓼ ꓡꓳ ꓚꓰꓼ ꓣꓳ ꓐꓯ ꓐꓯ ꓓꓴ ꓕꓲ ꓫꓵꓽ ꓗꓴ ꓥꓳ ꓮꓸ ꓫꓵꓹ ꓣꓳ ꓬꓰ ꓟꓽ ꓗꓴꓸ꓿ ꓮꓽ ꓔꓳ ꓔꓳ ꓟꓵꓽ ꓟ ꓟꓲ ꓠꓯ ꓟ ꓬꓲ ꓓꓯꓹ ꓙꓳ ꓡ ꓙꓳ ꓚꓰ ꓫꓵꓽ ꓠꓬꓲ ꓫꓵꓽ ꓬꓲ ꓗꓸ ꓚꓵ ꓟꓽ ꓙꓳ ꓙꓳ ꓕꓱ ꓡꓱ ꓬꓰ꓿ ꓖꓳ ꓡꓱ ꓥ ꓟꓲ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓡ ꓕꓽ ꓟꓸ ꓟꓲꓽ ꓖꓶ ꓟꓸ ꓖꓶ ꓡ꓾ ꓶꓻ ꓘꓶꓽ ꓫꓵꓸ ꓘꓶꓽ ꓖꓶ ꓟꓸ ꓖꓶ ꓡ꓾ ꓙꓲˍ ꓟ ꓓꓳꓽ ꓖꓶ ꓟꓸ ꓖꓶ ꓡ꓿ ꓪꓴꓸ ꓕꓽ ꓠꓬ ꓦ ꓗꓪ ꓠꓬ ꓢꓶꓽ ꓒꓴ ꓡ ꓢꓲ ꓠꓲ ꓬꓲ ꓪꓴꓸ ꓕꓲ ꓠꓬꓲ ꓗꓪ ꓮꓸ ꓫꓵ ꓚꓰꓼ꓾ ꓠꓬꓲꓽ ꓠꓬꓲ ꓗꓪ ꓮꓸ ꓫꓵ ꓚꓰꓼ꓾ ꓢ ꓖꓶ ꓪ ꓠꓬꓲ ꓡꓳꓹ ꓬꓰˍ ꓟ ꓟꓳꓸ ꓖꓶ ꓓꓴ ꓕꓳ ꓶ ꓗꓪ ꓫꓵꓻ ꓢꓴ ꓪꓴꓽ ꓪꓴꓽ ꓣꓳ ꓣꓳ ꓢꓯꓸ ꓡ ꓟ ꓐꓯ ꓟꓴ ꓘꓶꓽˍ ꓟ ꓛꓬꓼ ꓟꓵꓽ ꓗꓪ ꓕꓲ ꓞꓲꓼ ꓕꓲ ꓑ ꓫꓸ ꓙꓵ ꓠ ꓗꓹ ꓟ ꓮꓽ ꓙꓵ ꓥ ꓟꓲ ꓬꓲ ꓪꓴꓸ ꓗꓪ ꓐꓰ ꓬꓲ ꓟꓶꓽ ꓗꓪ ꓛꓲ ꓠꓬꓲ ꓟꓳꓼ ꓡꓰꓳ꓾ ꓣꓳ ꓢꓷꓸ ꓡꓰꓳ꓿ ꓪꓴ-ꓢ ꓕꓳ ꓶ ꓠꓬ ꓔꓱꓹ ꓚꓵˍ ꓟ ꓥ ꓡꓳ ꓐꓰ ꓗꓸ ꓚꓵ ꓬꓰ ꓠꓹ ꓟ ꓠꓬ ꓮꓸ ꓓꓯꓹ ꓬꓲ ꓤ ꓕꓲ ꓟ꓾ ꓮꓸ ꓟ ꓬꓲ ꓤ ꓕꓲ ꓟ꓾ ꓕꓲ ꓚ ꓗꓸ ꓠꓯꓸ ꓮꓸ ꓓꓯ ꓗꓪ ꓐꓰ ꓒꓵꓽ ꓒ ꓚ ꓩꓴ ꓡ ꓠꓴ ꓟ ꓠꓻ ꓡꓰ ꓠ ꓠꓽ ꓖꓴ ꓟꓽ ꓓ ꓚ ꓩꓴ ꓡ ꓟꓽ ꓥ꓿ ꓟ-ꓕꓲ ꓕꓳ ꓶ ꓗꓪ ꓚ ꓖꓶ꓾ ꓡꓴꓽ ꓘꓹ ꓕꓳ ꓶ ꓗꓪ ꓚ ꓖꓶ ꓚ ꓩꓴ ꓡ꓿ ꓖꓳ ꓟ ꓠꓬ ꓢꓲꓽ ꓫꓬ ꓕꓳ ꓶ ꓠꓬ ꓮꓽ ꓔꓳ ꓟꓽ ꓐꓯˍ ꓗꓸ ꓚꓵ ꓙꓳ ꓙꓳˍ ꓥꓳ ꓐꓯˍ ꓟ ꓬꓲ ꓟꓸ ꓟꓲꓽ ꓟ ꓪꓴꓸ ꓡꓰ ꓚ ꓩꓴ ꓡ ꓪꓴꓸ ꓫꓬ ꓠꓯ ꓮ ꓓꓯꓼ ꓬꓲ ꓤ ꓠꓬ ꓗꓷ ꓬꓲꓼ ꓮ ꓐꓱꓽ꓾ ꓮ ꓐꓱꓽ ꓠꓬ ꓬꓲ ꓔꓲ ꓓꓴ ꓕꓱ ꓡꓰ ꓔꓲ꓾ ꓗꓷ ꓬꓲꓼ ꓠꓬ ꓡꓰ ꓠꓲꓹ ꓢꓲꓽ ꓕꓱ ꓡꓰ ꓠꓲꓹ ꓢꓲꓽ ꓕꓱ ꓡꓰ ꓬꓲꓼ ꓕꓽ ꓕꓱ ꓡꓰ ꓔꓲ ꓢꓰꓽ ꓐꓯ ꓠꓴ ꓟ ꓕꓳ ꓕꓳ ꓕꓲ ꓕꓲ ꓠꓲ ꓟꓸ ꓔ ꓟ ꓠꓬ ꓪꓴ-ꓢ ꓐꓯ ꓘꓶ ꓕꓱ ꓟ ꓠꓬ ꓮꓽ ꓔꓳ ꓥꓳ ꓫꓵꓽ ꓟꓽ ꓥ꓿ ꓗꓸ ꓚꓵ ꓙꓳ ꓙꓳ ꓕꓱ ꓡꓰ ꓬꓲ ꓤ ꓠꓬꓲꓽ ꓙꓳ ꓙꓳ ꓚ ꓩꓴ ꓡ꓿ ꓬꓲ-ꓙꓲ ꓟꓵꓽ ꓗꓪ ꓡꓲ ꓦ ꓢ ꓢꓲ ꓗꓳ ꓚꓳ ꓑꓸ ꓮ ꓡꓲ ꓬꓰ ꓮ ꓡꓲ ꓟ ꓠꓲ ꓧꓳꓽ ꓓꓳ ꓡ꓿ ꓟꓳ-ꓫꓲ ꓠꓬ ꓠꓲ ꓡꓳ ꓠꓯ ꓬꓲ ꓘꓶꓽ ꓗꓪ ꓮ ꓡꓲ ꓑꓬ ꓦ ꓒ-ꓣꓳ ꓮꓸ ꓟꓲꓽ ꓠꓲ ꓮ ꓡꓲ ꓔꓯꓹ ꓙꓰ ꓕꓳ ꓕꓳ ꓕꓲ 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 ꓡꓰ ꓚꓵ ꓚ ꓟ ꓠꓬ ꓪꓴ-ꓢ ꓕꓳ ꓶ ꓕꓲ ꓕꓲ ꓑꓶ ꓟ ꓠꓽ ꓠꓲ ꓦ ꓡꓱ ꓐꓳ ꓓꓻˍ ꓟ ꓥꓳ꓾ ꓗꓸ ꓚꓵ ꓙꓳˍ ꓟ ꓥꓳ ꓐꓯˍ ꓟ ꓜꓶꓸ ꓜꓶꓸ ꓡꓰ ꓟꓸ ꓩꓴ ꓡ ꓪ꓿ ꓮ ꓕꓯ ꓕꓲ ꓣꓳ ꓦ ꓕꓳ ꓶ ꓕꓲ ꓕꓱ ꓕꓲ ꓝꓲꓸ ꓗꓪ ꓐꓯ ꓓꓯ ꓣꓳ ꓦ ꓠꓲ ꓐꓯ ꓥ ꓟꓲ ꓥ ꓠꓴꓽ ꓠꓲ ꓐꓳˍ ꓟ ꓡ ꓔꓳ ꓐꓳ ꓗꓽ ꓠꓬꓲ ꓫꓵ ꓟꓽ ꓥ ꓟ ꓥ꓿ ꓟꓬ ꓢꓶꓽ ꓡꓰ ꓟꓳꓻˍ ꓟ ꓠꓸ ꓑꓳ ꓡꓰ ꓑ ꓙꓽˍ ꓟ ꓥꓪ ꓠꓴꓽ ꓫꓱ ꓠꓬꓲˍ ꓟ ꓢꓯꓸ ꓟꓬ ꓐꓯ ꓘꓶ ꓕꓱ ꓟ ꓠꓴ ꓪꓽ ꓔꓯ ꓟꓲ ꓔꓲ ꓡꓰ ꓥ ꓠꓴꓽ ꓠꓲ ꓗꓸ ꓚꓵ ꓙꓳ ꓙꓳˍ ꓡꓰ ꓐꓳ ꓩꓴ ꓡ ꓟ ꓥ ꓪ꓿ ꓮ ꓡꓲ ꓥ ꓟ ꓑꓶꓸ ꓓꓴ ꓪꓴ-ꓢ ꓐꓯ ꓘꓶ ꓠꓽ ꓦ ꓗꓪ ꓟꓬ ꓛꓱꓼ ꓢꓴ ꓠꓽ ꓮ ꓡꓲ ꓔ ꓬꓰ ꓕꓲ ꓫꓵꓽ ꓬꓲ-ꓢꓷ-ꓡꓰ ꓚ ꓟꓲꓽ ꓐꓳ ꓔꓳ ꓫꓵꓽ꓿ ꓬꓲ-ꓢꓷ-ꓡꓰ ꓠꓽ ꓮ-ꓐ-ꓡ-ꓦ ꓗꓪ ꓚꓳ ꓢꓲ ꓓꓳ ꓡ ꓡꓯ꓿ ꓠꓬꓲ ꓮꓸ ꓓꓯꓽ ꓚ ꓟꓲꓽ ꓗꓪ ꓚꓳꓸ ꓡꓰ ꓔ ꓑꓳꓸ ꓙꓳˍ ꓠꓴ ꓟ ꓡ ꓮꓸ ꓓꓯꓽ ꓠꓽ ꓕꓲ ꓟꓲ ꓠꓯ ꓟ ꓮꓽ ꓐꓽ ꓟ ꓥꓳ ꓡꓯ꓿ ꓖꓳ ꓡꓱ ꓫꓵꓽ ꓪꓽ ꓟꓽ ꓢꓷ꓿ ꓕꓱ ꓡꓱ ꓫꓵꓽ ꓦ ꓦ ꓜꓽ ꓙꓳ ꓟ ꓬꓲ ꓧꓶ ꓟ ꓧꓪꓽ ꓒꓴ ꓠꓲ ꓡꓶꓸ ꓪꓴꓸ ꓫꓵꓽ ꓬꓲ ꓫꓵꓽ ꓢꓲꓽ ꓫꓬ ꓔꓳꓽ ꓐꓯ ꓕꓱ ꓡꓱ ꓦ ꓦ ꓜꓽ ꓐꓯ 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 ꓠꓲ ꓟꓽ ꓙꓲ ꓢꓴ ꓠꓬ ꓕꓲ ꓔꓺꓳ꓿ ꓙꓲ ꓢꓴ ꓠꓬ ꓕꓱ ꓟ ꓠꓬ ꓕꓲ ꓢꓶꓽ ꓡꓰ ꓕꓲ ꓢꓶꓽ ꓕꓲ ꓢꓳꓽ ꓡꓰ ꓟꓬ ꓔꓲꓸ ꓕꓲ ꓟ ꓡꓰ ꓕꓲ ꓟ ꓠꓬ ꓪꓴ-ꓢ ꓐꓯ ꓘꓶꓽ ꓥꓳ꓿ ꓮ ꓡꓲ ꓥ ꓟꓲ ꓒꓬꓱꓼ ꓡ ꓥꓳ꓿ ꓙꓲ ꓢꓴ ꓐꓴ ꓠꓬ ꓪꓴ-ꓢ ꓤ ꓠꓱ ꓒꓬꓱꓼ ꓡ꓿ ꓖꓳ ꓡꓱ ꓥ ꓟ ꓑꓶꓸ ꓓꓴ ꓟꓬ ꓔꓶ ꓠꓬꓲ ꓟꓳꓼ ꓡ ꓟ ꓓꓳꓽ ꓕꓱ ꓡꓱ ꓚ ꓖꓶ ꓡ ꓪ꓿ ꓣꓳ ꓔꓯˍ ꓟꓲ ꓟꓬ ꓢꓶꓽ ꓥ ꓩꓴ ꓡ ꓢꓲ ꓠꓲ ꓟꓳꓻ ꓡ ꓝꓲꓳ꓿ ꓝꓮꓲ ꓕꓲ ꓟ ꓠꓬꓲꓸ ꓬꓯꓼ ꓢꓴ ꓔꓯ ꓩꓴ ꓗꓷˍ ꓟ ꓓꓳꓽ ꓚ ꓟꓸ ꓖꓶ ꓠꓹ ꓟ꓾ ꓠꓬꓲꓸ ꓬꓯꓼ ꓢꓴ ꓔꓯ ꓥ ꓩꓴ ꓠꓹ ꓟ꓾ ꓢꓲ ꓓꓵꓽ ꓟ ꓬꓲ ꓛꓬ ꓛꓬꓳ ꓐꓯ ꓠꓬꓲ ꓠꓬ ꓢꓶꓹ ꓘꓰꓸ ꓘꓰꓸꓳ ꓐꓯ ꓓꓳ ꓡ ꓕꓽ ꓥ ꓜꓲꓼ ꓢꓴ ꓟꓽ ꓙꓳˍ ꓠꓬ ꓣꓳ ꓓꓳ ꓐ ꓡ ꓡ ꓓꓳ ꓟꓽ ꓐ ꓡ꓿ ꓮ ꓡꓲ ꓥ ꓟꓲ ꓥ ꓖꓶ ꓢꓴ ꓙꓳ ꓠ ꓔ ꓖꓳ ꓕꓯ ꓢꓲ ꓟꓽ ꓥ ꓠꓬ ꓡꓲ ꓖꓶ ꓟꓽ ꓓ ꓟ ꓥꓳ꓿ ꓓꓰ ꓡꓰ ꓠꓲꓽ ꓠꓲ ꓠꓲꓽ ꓠꓲꓽ ꓡꓳ ꓚꓬ ꓟ ꓠꓲ ꓠꓲꓽ ꓟ ꓠꓲ ꓕꓱ ꓡꓱ ꓠꓬꓲꓸ ꓢꓰꓼ ꓡ ꓟ ꓗꓪ ꓠꓲꓽ ꓡ ꓡꓲ ꓟ ꓠꓲ ꓠꓬꓲꓸ ꓢꓰꓼ ꓡ ꓟ ꓗꓪ ꓝꓲꓼ ꓤ ꓝꓲꓼ ꓠꓬꓲꓸ ꓢꓰꓼ ꓡ ꓟ ꓗꓪ ꓬꓰ-ꓢꓴ ꓡ ꓢꓲ ꓠꓲ ꓡꓯ ꓠꓴ ꓪꓽ ꓥꓪ ꓔꓯ ꓙꓵꓻ ꓡꓯ ꓠꓴ ꓪꓽ ꓐꓱ ꓶ ꓥꓪ ꓡꓯꓼ ꓐꓳ ꓔꓶꓸ ꓓꓴ ꓗꓪ ꓫꓵꓻ ꓙ ꓗꓷꓳ꓿ ꓟ-ꓕꓲ 11 ꓕꓱ 29 ꓝꓲꓸ ꓗꓪ ꓥꓪ ꓡ ꓡꓰ ꓟꓯꓻ ꓢꓲ ꓥꓪ ꓔꓯ ꓢꓳ ꓡꓯ꓾ ꓥꓪ ꓡ ꓡꓰ ꓟꓯꓻ ꓢ ꓡꓳ ꓠꓲꓽ ꓡ ꓡꓰˍ ꓐꓰ ꓡꓲꓽ ꓐꓰ ꓟꓽ ꓗꓹ ꓐꓯ ꓡꓳ꓿ ꓖꓳ ꓡꓱ ꓥ ꓟ ꓑꓶꓸ ꓓꓴ ꓠꓲꓽ ꓠꓲ ꓠꓬꓲꓸ ꓞꓹ ꓐꓯˍ ꓟ ꓠꓽ ꓠꓴ ꓪꓽ ꓙꓳ꓿ ꓟ-ꓘꓳ 5 ꓕꓱ 1 ꓝꓲꓸ 13 ꓝꓲꓸ ꓗꓪ ꓡꓳꓸ ꓠꓬ ꓕꓯ ꓖꓶ-ꓡ-ꓢꓲ-ꓠꓲ ꓡꓱꓼ ꓙꓳ ꓐꓬꓼ ꓗꓪ ꓠꓽ ꓠꓬꓲꓽ ꓔꓴ ꓟꓽ ꓟ ꓠꓲ ꓠꓬꓲꓸ ꓠꓬꓹ ꓣꓳ ꓐꓳ ꓗꓷ ꓕꓲ ꓟ ꓠꓬꓲꓸ ꓖꓶ ꓓꓻꓳ ꓡꓰ ꓗꓷ꓿ ꓖꓳ ꓡꓱ ꓥ ꓟꓲ ꓠꓲꓽ ꓠꓲ ꓫꓸ ꓟꓴ ꓠꓴ ꓟ ꓠꓽ ꓕꓲ ꓠꓬꓲ ꓗꓸ ꓠꓯꓸ ꓕꓲ ꓠꓬꓲ ꓠꓬꓲꓽ ꓔꓴ ꓟ ꓮ ꓪꓰꓼ ꓠꓬꓲꓽ ꓔꓴ ꓟ ꓠꓬ ꓬꓲ ꓡꓴꓽ ꓐꓱ ꓗꓪ ꓔꓲꓹ ꓫꓵꓽ ꓣꓳ꓿ ꓳꓸ ꓠꓬꓲ ꓗꓪ ꓛꓲ ꓓꓵꓽ ꓠ ꓔꓳꓸ ꓫꓵꓽ ꓠꓲꓽ ꓟ ꓠꓲ ꓞꓳ ꓤ ꓔꓯ ꓕꓲ ꓡꓰ ꓘꓶꓻ ꓙꓵꓻ ꓫꓵꓽˍ ꓟ ꓗꓪ ꓬꓰ-ꓢꓴ ꓙꓲ-ꓢꓴ ꓡꓰ ꓠꓬꓲꓸ ꓔ ꓟ ꓡ ꓡꓰ ꓠꓲꓽ ꓡ ꓡꓰ ꓟ ꓔꓯ ꓚꓪ ꓔꓯ ꓡꓳ ꓩꓴ ꓢꓲ ꓠꓲ ꓣꓳ ꓔꓯ ꓗꓹ ꓛꓲˍ ꓟ ꓓꓳꓽ ꓚ ꓟꓸ ꓖꓶ ꓡꓺꓳ꓿ ꓬꓲ ꓔꓯ ꓙꓲ-ꓢꓴ ꓔꓯ ꓠꓬ ꓗꓹ ꓛꓲˍ ꓟ ꓢꓯꓼ ꓟꓬ ꓝꓸ ꓟ ꓣꓱꓽ ꓛꓰ ꓓꓽ ꓟ ꓖꓶ ꓡꓺꓳ ꓐꓯˍ ꓟ ꓥ ꓡꓳ꓿ ꓖꓳ ꓠꓬꓲ ꓬꓰ-ꓢꓴ ꓦꓵꓻ ꓡ ꓟ ꓙꓲ ꓖꓴ ꓠꓽ ꓠꓲ ꓛꓬꓼ ꓟꓵꓽ ꓗꓪ ꓙꓰ ꓠ ꓔ ꓢꓴ ꓫꓸ ꓙꓵ ꓟꓶ ꓙꓽ ꓢꓴ ꓔꓯ ꓚꓬꓴ ꓠꓹ ꓟ ꓐꓱ ꓕꓲ ꓞꓲꓼ ꓕꓲ ꓑ ꓫꓸ ꓙꓵ ꓠ ꓗꓹ ꓟ ꓔꓯ ꓠꓬ ꓠꓬꓲꓸ ꓟꓴꓽ ꓗꓪ ꓫꓵꓼ ꓟꓲ ꓠꓯ ꓫꓵꓼ ꓗꓪ ꓬꓲ ꓪꓴ-ꓢ ꓗꓴꓷꓼ ꓗꓪ ꓧꓳꓽ ꓔꓯꓹ ꓙꓰ ꓠꓹ ꓟ ꓬꓰ-ꓢꓴ ꓠꓬ ꓣꓳ ꓐꓱ ꓶ ꓦꓵꓻ ꓡꓳ ꓫꓵꓽ ꓥ ꓐꓰ ꓕꓲ ꓘꓶꓽ ꓕꓱ ꓗꓪ ꓥꓳ꓿ ꓠꓬꓲ ꓘꓶꓽ ꓕꓲ ꓘꓶꓽ ꓠꓬꓲ ꓘꓶꓽ ꓕꓲ ꓘꓶꓽ ꓟ ꓥꓳ ꓐꓯ ꓥꓳ ꓐꓯ ꓠꓬ ꓬꓲ ꓟꓯꓸ ꓡꓰ ꓟ ꓧꓪ ꓠꓹ ꓟ ꓬꓰ-ꓢꓴ ꓡ ꓥ꓿ ꓬꓰ-ꓢꓴ ꓙꓲ-ꓢꓴ ꓠꓬ ꓬꓲ ꓐꓱ ꓶ ꓟꓯꓸ ꓡꓰ ꓟ ꓧꓪ ꓠꓹ ꓟ ꓬꓲ ꓛꓳꓽ ꓒꓯꓹ ꓧꓪ ꓠꓹ ꓟ ꓡ ꓥ ꓙꓳ꓿ 2 ꓘꓳ-ꓡꓲ-ꓕꓴ ꓕꓳ ꓶ 11 ꓕꓱ 2 ꓝꓲꓸ ꓗꓪ ꓠꓬ ꓒꓳ-ꓡꓳ ꓡꓰ ꓘꓳ-ꓡꓲ-ꓕꓴ ꓢꓴ ꓔꓯ ꓐꓯ ꓖꓶˍ ꓟ ꓠꓬ ꓠꓴ ꓪꓽ ꓔꓯ ꓠꓬ ꓙꓲ-ꓢꓴ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓥ ꓙꓳ꓿ ꓬꓰ-ꓢꓴ ꓠꓬ ꓣꓳꓽ ꓔꓯ ꓠꓬ ꓬꓲ ꓐꓰ ꓕꓲ ꓙꓶꓻ ꓗꓪ ꓔꓬ ꓝꓲ ꓠꓹ ꓟ ꓟꓳꓸ ꓖꓶ ꓓꓴ 3 ꓕꓱ 21 ꓝꓲꓸ ꓗꓪ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓕꓲ ꓪꓺꓼ ꓔꓬ ꓝꓲˍ ꓥꓳ꓿ ꓟꓯꓸ ꓡꓰ ꓒ ꓐꓰ ꓟꓯꓸ ꓡꓰ ꓟ ꓠꓬ ꓕꓲ ꓓꓶꓻ ꓔꓬ ꓟ ꓡꓰ ꓐꓰ ꓪ ꓔꓲ ꓙꓵꓽ ꓠꓬꓲꓸ ꓕꓲ ꓗꓪˍ ꓟꓲ ꓣꓳꓽˍ ꓟꓲ ꓖꓳ ꓗꓪ ꓕꓲ ꓪꓺꓼ ꓔꓬ ꓪ ꓥꓳ꓿ ꓝꓮꓲ ꓠꓬ ꓬꓳ-ꓦ 14 ꓕꓱ 2 ꓝꓲꓸ ꓗꓪ ꓥꓪ ꓠꓴ ꓪꓽ ꓐꓱ ꓶ ꓮꓽ ꓐꓽ ꓔꓬ ꓗꓪ ꓙꓰ ꓢꓲ ꓠꓲ ꓠꓴ ꓪꓽ ꓐꓱ ꓶ ꓔꓬ ꓖꓴ ꓙꓽ ꓖꓶˍ ꓐꓰ ꓙꓰˍ꓿ ꓠꓴ ꓪꓽ ꓔꓬ ꓖꓴ ꓙꓽ ꓖꓶ ꓓꓳ ꓡꓰ ꓠꓬ ꓥꓪ ꓝꓮꓲ ꓡ ꓢꓲ ꓥꓪ ꓮ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓸ ꓥꓳ ꓐꓯꓳ꓿ ꓖꓳ ꓡꓱ ꓠꓬꓲ ꓬꓰ-ꓢꓴ ꓦꓵꓻ ꓡ ꓟ ꓙꓲ ꓖꓴ ꓠꓽ ꓣꓳ ꓔꓯ ꓠꓽ ꓬꓲ ꓛꓳꓽ ꓒꓯꓹ ꓡꓰ ꓐꓰ ꓬꓲ ꓟꓯꓸ ꓡꓰ ꓟ ꓡꓰ ꓐꓰ ꓕꓱ ꓡꓱ ꓣꓴ ꓓꓯ ꓖꓶ ꓠꓹ ꓟ ꓛꓵꓽ ꓔꓴ ꓩꓴ ꓠꓹ ꓟ ꓮꓽ ꓢꓳꓸ ꓕꓲ ꓟ ꓟ ꓠꓬ ꓫꓵꓻ ꓖꓴ ꓗꓪ ꓐꓰ ꓚꓬꓴ ꓦꓻ ꓢꓯꓼ ꓟꓬ ꓝꓸ ꓟꓶ ꓡꓰ ꓢꓴ ꓮ ꓟꓶ ꓕꓲ ꓘꓶꓽ ꓟ ꓠꓽ ꓠꓲ ꓬꓲ ꓐꓰ ꓕꓲ ꓡꓰ ꓬꓲ ꓕꓲ ꓙꓶꓻ ꓗꓪ ꓡꓰ ꓕꓲ ꓡꓰ ꓐꓯˍ ꓟꓲ ꓬꓰ ꓟꓴˍ ꓠꓯ ꓬꓲ ꓔꓯ ꓬꓲ ꓓꓻ ꓬꓲ ꓙꓳˍ ꓥꓳ ꓢꓯ ꓣꓳ ꓚꓰꓼ ꓫꓵꓽ ꓥꓳ ꓢꓯ ꓪꓴꓸ ꓠꓬꓲ ꓥ ꓟꓲ ꓣꓳ ꓔꓯˍ ꓟꓲ ꓕꓲ ꓡꓰ ꓪꓴ-ꓢ ꓫꓱꓸ ꓤ ꓠꓴ ꓠꓲꓹ ꓓꓽ ꓟ ꓗꓪ ꓐꓰ ꓣꓳ ꓔꓯ ꓕꓱ ꓡꓱ ꓬꓰ ꓩꓴ ꓡ ꓪ꓿ ꓮꓽ ꓠꓱ ꓟꓲ ꓠꓱ ꓕꓽ ꓔꓯ ꓥꓳ ꓕꓲ ꓟ ꓓꓴꓽ ꓙ ꓕꓯ ꓮꓸ ꓓꓯ ꓬꓲ ꓚꓰꓹ ꓪꓴꓸ 2 ꓕꓱ 21 22 ꓝꓲꓸ ꓗꓪ ꓡꓳꓸ ꓠꓬ ꓕꓯ ꓮꓸ ꓓꓯ ꓬꓲꓼ ꓟꓶ ꓡꓲꓽ ꓡꓰˍ ꓠꓬ ꓲ ꓪꓽ ꓚꓰꓼ ꓓꓳ ꓡ꓿ ꓲ ꓪꓽ ꓠꓬ ꓮꓸ ꓓꓯ ꓐꓰ ꓮ ꓕꓯ ꓥ ꓟꓲ ꓕꓲ ꓡꓲꓸ ꓔꓬ ꓠꓹ ꓟ ꓥ ꓡꓳ꓿ ꓗꓳ ꓑꓳ ꓔ ꓑꓳ ꓙꓻ ꓡꓯꓽ ꓘꓳ ꓫꓸ ꓕꓱ ꓢꓲ ꓠꓲ ꓣꓱꓽ ꓙ ꓡꓯꓽ ꓘꓳ ꓠꓹ ꓟ ꓐꓱ ꓶ ꓤ ꓟꓶ ꓤ ꓲ ꓪꓽ ꓚꓰꓼ ꓓꓳ ꓡ꓿ ꓮꓸ ꓓꓯ ꓮ ꓠꓬ ꓠꓽ ꓡꓰ ꓮ ꓠꓬ ꓙꓵꓻ ꓛꓲ ꓬꓲꓼ ꓟꓶ ꓡꓰ ꓣꓳ ꓟꓽ ꓢꓷ꓿ ꓢꓲꓽ ꓫꓬ ꓔꓳ ꓗꓪ ꓠꓬ ꓬꓲꓼ ꓟꓶ ꓡꓰꓳ ꓐꓯˍ ꓟ ꓠꓬ ꓮ ꓕꓯꓽ ꓟꓲ ꓕꓯ ꓬꓲꓼ ꓟꓶˍ ꓟ ꓔꓯ ꓐꓯˍ ꓥꓳ꓿ ꓖꓳ ꓡꓱ ꓥ ꓟꓲ ꓬꓲꓼ ꓟꓶ ꓡꓲꓽ ꓡꓰꓳ ꓐꓯˍ ꓟ ꓔꓱ ꓟ ꓠꓽ ꓠꓲ ꓪꓴꓽ ꓟ ꓚꓵꓽ ꓮꓽ ꓖꓬ ꓖꓶ ꓟꓽ ꓢꓷꓸ꓾ ꓠꓲꓹ ꓟ ꓟ ꓗꓴꓸ ꓓꓴ ꓩꓴˍ ꓖꓶ ꓟꓽ ꓢꓷꓸ ꓔ ꓬꓲꓼ ꓫꓵꓽ ꓟ ꓠꓯ ꓪꓴꓸ ꓡꓰ ꓫꓵꓽ ꓟ ꓫꓵꓽ ꓟ ꓝꓳꓸ ꓧꓶꓽ ꓕꓲ ꓗ ꓬꓯꓼ ꓥꓳ ꓡꓯ ꓥ꓿ ꓪꓴꓸ ꓢꓲ ꓠꓱ ꓖꓴꓽ ꓚꓵꓽ ꓔ ꓡꓰ ꓫꓬꓹ ꓟꓽ ꓠ ꓬꓯꓼ ꓓꓴ ꓫꓵꓽ ꓟ ꓠꓯ ꓞꓲꓼ ꓗꓸ ꓢꓲ ꓠꓲ ꓦꓰꓼ ꓟ ꓘꓶꓽ ꓮꓸ ꓫꓵ ꓬꓰ ꓓꓴ ꓕꓲ ꓙꓶꓻ ꓟ ꓗꓪ ꓬꓲꓼ ꓟꓶˍ ꓟ ꓔꓯ ꓐꓱ ꓫꓵꓽ ꓥ꓿ ꓕꓲ ꓑꓹ ꓤ ꓫꓵꓻ ꓝꓴ ꓐꓯˍ ꓟ ꓬꓲ ꓟꓸ ꓟꓲꓽ ꓠꓯ ꓮꓸ ꓓꓯ ꓕꓲ ꓑꓹ ꓤ ꓫꓵꓻ ꓠꓬ ꓬꓲ ꓔꓯ ꓣꓱꓽ ꓙ ꓢꓴ ꓬꓲ ꓮ ꓐꓲ ꓕꓲ ꓪꓺꓼ ꓔꓬ ꓢꓴ ꓤ ꓟꓶ ꓤ ꓕꓲ ꓣꓳ ꓚꓰꓼ ꓓꓳ ꓡꓳ ꓙꓳ꓿ ꓙꓲ-ꓢꓴ ꓬꓰ-ꓢꓴ ꓥ ꓟꓲ ꓬꓲ ꓟꓸ ꓠ ꓔ ꓟ ꓟꓸ ꓖꓴ ꓡꓰꓳ꓿ ꓬꓲ ꓛꓳꓽ ꓒꓯꓹ ꓐꓴ ꓔꓯˍ ꓟꓲ ꓟꓸ ꓔꓳ꓾ ꓶꓼ ꓘꓶꓽ ꓫꓱꓸ ꓘꓶꓽˍ ꓟꓲ ꓟꓸ ꓔꓳ꓾ ꓮꓸ ꓫꓵ ꓥ ꓟꓲ ꓬꓲ ꓠꓲ ꓡꓯꓼ ꓕꓲ ꓬꓰ ꓟꓸ ꓖꓶ ꓔ ꓟ ꓟꓬꓽ ꓟꓬꓹ ꓙꓳ ꓡꓰꓳ ꓐꓯ ꓕꓽ ꓬꓲ ꓟꓶꓽ ꓗꓪ ꓛꓲ ꓡ ꓕꓽ ꓬꓳ-ꓦ 19 ꓕꓱ 30 ꓝꓲꓸ ꓗꓪ ꓛꓲ ꓡ ꓕꓽ ꓡꓯꓼ ꓐꓳ ꓔꓶꓸ ꓓꓴ ꓗꓪ ꓫꓵꓻ ꓡꓺꓳ꓿ ꓡꓯꓼ ꓐꓳ ꓔꓶꓸ ꓓꓴ ꓗꓪ ꓕꓯꓼ ꓢꓰꓼ ꓡ ꓢꓲ ꓠꓲ ꓫꓸ ꓟꓳ ꓫꓸ ꓚꓬ ꓠꓬ ꓡꓲ ꓬꓰ ꓟꓽ ꓠ ꓡꓯꓼ ꓐꓳ ꓔꓶꓸ ꓓꓴ ꓗꓪ ꓫꓵꓻ ꓕꓯ ꓬꓰ-ꓢꓴ ꓬꓲꓼ ꓟꓶ ꓡꓲꓽ ꓡꓰˍ ꓟ ꓠꓬ ꓢ ꓦꓬꓼ ꓥ ꓪ꓿ ꓢ ꓦꓬꓼ ꓬꓲꓼ ꓟꓶ ꓡꓲꓽ ꓡꓰꓳ꓿ ꓡꓱꓼ ꓜꓳ ꓮꓸ ꓘꓴꓽ ꓗꓪ ꓢ ꓦꓬꓼ ꓔꓵꓸ ꓗꓷꓳ꓿ ꓟꓸ ꓟꓲ ꓟꓵꓽ ꓗꓪ ꓬꓲ ꓦ ꓖꓳ ꓗꓪ ꓛꓲ ꓗꓷꓳ꓿ ꓖꓳ ꓗꓪ ꓓꓳꓽ ꓐꓯ ꓖꓶ ꓙꓰꓳ꓿ ꓕꓱ ꓡꓱ ꓬꓰ-ꓢꓴ ꓥ ꓟꓲ ꓫꓸ ꓙꓵ ꓟꓽ ꓘꓴ ꓢꓲ ꓢꓯꓼ ꓟꓬ ꓞꓷꓹ ꓢ ꓦꓬꓼ ꓡꓱꓼ ꓜꓳ ꓗꓪ ꓔꓬ ꓡꓴꓽ ꓘꓹ 24 ꓕꓱ 1 ꓝꓲꓸ ꓗꓪ ꓡꓳꓸ ꓠꓬ ꓕꓯ ꓫꓵꓽ ꓠꓬꓲ ꓟ ꓬꓲ ꓪꓴꓸ ꓕꓲ ꓠꓬꓲ ꓗꓪ ꓠꓯꓼ ꓠꓯꓼ ꓟꓲꓽ ꓕꓯ ꓟꓽ ꓙꓵꓸ ꓕꓯ ꓡꓰ ꓬꓰ-ꓢꓴ ꓠꓬ ꓢꓯꓸ ꓬꓲꓼ ꓡ ꓗꓷꓳ꓿ ꓪꓽ ꓥ ꓟ ꓑꓶꓸ ꓓꓴ ꓬꓰ-ꓢꓴ ꓬꓲꓼ ꓟꓶˍ ꓟ ꓠꓬ ꓢ ꓦꓬꓼ꓾ ꓮꓸ ꓓꓯꓽ ꓬꓲꓼ ꓟꓶˍ ꓟ ꓠꓬ ꓠꓻ ꓡꓰ ꓢ ꓙꓵꓽ ꓥ ꓬꓲꓼ ꓟꓽ ꓢꓲ꓾ ꓕꓲ ꓑꓹ ꓤ ꓬꓲꓼ ꓟꓶˍ ꓬꓲꓼ ꓟꓽ ꓢꓲ꓿ ꓪꓴꓸ ꓟ ꓠꓬ ꓮꓸ ꓓꓯꓽ ꓬꓲꓼ ꓟꓶˍ ꓠꓬ ꓬꓲ ꓮ ꓐꓲ ꓛꓳꓽ ꓒꓯꓹ ꓪ ꓡꓰ ꓬꓰ-ꓢꓴ ꓬꓲꓼ ꓟꓶ ꓗꓷ ꓗꓸ ꓠꓯꓸ ꓟꓲ ꓠꓯ ꓞꓳ ꓤ ꓐꓴ ꓗꓪ ꓐꓰ ꓬꓲ ꓔꓯ ꓠꓲꓹ ꓠꓵ ꓢꓴ ꓐꓴ ꓔꓯ ꓠꓬ ꓬꓲ ꓫꓵꓽ ꓗꓪ ꓐꓰ ꓪꓴ ꓢꓲ ꓠꓲ ꓮꓽ ꓠꓱ ꓗꓪ ꓟ ꓮ-ꓐ-ꓡ-ꓦ ꓬꓲ ꓤ ꓬꓲ-ꓢ ꓠꓽ ꓠꓲ ꓬꓲ ꓚꓰꓹ ꓪꓴꓸ 24 ꓕꓱ 10 ꓝꓲꓸ ꓗꓪ ꓡꓳꓸ ꓠꓬ ꓕꓯ ꓡꓳꓽ ꓕꓳ 10 ꓚꓰꓹ ꓔꓯꓹ ꓬꓰ ꓙꓳ꓿ ꓤ ꓐꓱ ꓘꓹ ꓒꓵꓽ ꓟ ꓠꓯ ꓤ ꓐꓱ ꓘꓹ ꓒꓵꓽ ꓟ ꓡ ꓑ ꓠ ꓪꓴ ꓔꓯ ꓐꓶꓻ ꓠ ꓔ ꓟ ꓮꓽ ꓙꓵ ꓪꓴꓸ ꓡꓰ ꓡꓯꓼ ꓫꓴ ꓟ ꓔꓯꓹ ꓬꓰ ꓙꓳ꓿ ꓬꓰ-ꓢꓴ ꓙꓲ-ꓢꓴ ꓠꓽ ꓒꓵꓽ ꓶ ꓗꓪ ꓙꓳ ꓪꓴꓻ ꓔ ꓫꓵꓽ ꓟꓽ ꓥ꓾ ꓣꓳ ꓐꓴ ꓔꓯ ꓠꓽ ꓒꓵꓽ ꓡꓰ ꓪꓴꓻ ꓔ ꓟ ꓟꓽ ꓥ꓿ ꓬꓲ ꓫꓵꓽ ꓗꓪ ꓐꓰ ꓬꓲ ꓢꓯꓼ ꓟꓬ ꓖꓶ ꓗꓷ ꓢꓲ ꓬꓲ ꓧꓪꓽ ꓐꓶ ꓗꓷ ꓢꓲ ꓣꓳ ꓔꓯ ꓪꓴꓻ꓿ ꓬꓰ-ꓢꓴ ꓠꓬ ꓣꓳ ꓔꓯ ꓠꓲꓽ ꓪ ꓔꓲ ꓡꓯꓼ ꓒꓯꓹ ꓗꓪ ꓐꓰ ꓡꓲ ꓖꓶ ꓠꓹ ꓟ ꓐꓰ ꓐꓯ ꓟꓴ ꓘꓶꓽˍ ꓟ ꓗꓪ ꓐꓰ ꓚꓬꓴ ꓟꓶ ꓡꓰ ꓠꓹ ꓟ ꓠꓬ ꓟꓲ ꓠꓯ ꓞꓳ ꓤ ꓬꓲ ꓛꓲ ꓮꓽ ꓠꓱ ꓟꓶꓽ ꓠꓱ ꓗꓪ ꓚꓪ ꓡꓰ ꓮ ꓣꓳ ꓢꓰꓼ ꓔꓲ ꓟ ꓝꓴꓲ ꓙꓳ ꓢꓴ ꓐꓱ ꓶ ꓮ ꓣꓳ ꓬꓲ ꓛꓲ ꓑꓸ ꓟ ꓡꓰ ꓐꓰ ꓬꓲ-ꓢ ꓬꓲ ꓛꓲ ꓟ ꓠꓬ ꓮ ꓣꓳ ꓑ ꓢꓰꓼ ꓔꓲ ꓟ ꓡꓰ ꓐꓰ ꓬꓰ-ꓢꓴ ꓠꓬ ꓣꓳ ꓬꓲ ꓛꓲ ꓟ ꓡꓯꓼ ꓐꓳ ꓔꓶꓸ ꓓꓴ ꓗꓪ ꓫꓸ ꓙꓵ ꓗꓷ ꓢꓲ ꓠꓲ ꓣꓳ ꓔꓯ ꓠꓬ ꓫꓵ ꓬꓲ ꓐ ꓟꓽ ꓙꓳ ꓛꓲ ꓶ ꓠꓲ ꓝꓴꓲ ꓟꓽ ꓙꓳ ꓢꓴ ꓒꓬꓱꓼ ꓡ ꓟ ꓬꓰ-ꓢꓴ ꓟꓯꓼ ꓗꓷ ꓟꓽ ꓑꓶꓸ ꓓꓴ ꓪꓴ-ꓢ ꓦꓶꓽ ꓠꓲꓹ ꓐꓯ ꓟꓴ ꓙꓵꓽ ꓟ ꓠꓽ ꓠꓲ ꓬꓰ-ꓢꓴ ꓠꓲ ꓔꓯꓹ ꓖꓶ ꓪ꓿ ꓖꓳ ꓡꓱ ꓠꓬꓲ ꓬꓲ ꓔꓯ ꓙꓵꓻ ꓢꓲ ꓘꓳ ꓣꓴ ꓥꓪ ꓚꓱꓹ ꓢꓲ ꓒꓽ ꓥꓳ꓾ ꓥꓪ ꓐꓱ ꓶ ꓫꓵꓻ ꓢꓲ ꓢꓯꓸ ꓬꓲꓼ ꓡ ꓢꓴ ꓥꓳ꓾ ꓥꓪ ꓠꓬ ꓡꓲꓽ ꓟꓲ ꓬꓰ-ꓢꓴ ꓘꓶꓽ ꓔꓯ ꓓꓰꓽ ꓠ ꓠꓹ ꓥꓳ ꓐꓰ ꓐꓯ ꓢꓴ ꓥ ꓕ ꓑꓳꓸ ꓠꓬ ꓢ ꓢ ꓤ ꓬꓲ ꓟꓯꓸ ꓡꓰ ꓟ ꓒꓬꓱꓼ ꓡꓳ꓿ ꓖꓳ ꓡꓱ ꓥ ꓟ ꓑꓶꓸ ꓓꓴ ꓣꓳ ꓐꓱ ꓶ ꓔꓬ ꓖꓴ ꓬꓲ ꓮ ꓡꓲ ꓗꓪ ꓔꓬ ꓠꓬ ꓣꓳ ꓔꓯ ꓟꓲ ꓖꓳ ꓗꓪ ꓔꓬ ꓝꓲ ꓠꓹ ꓟ ꓬꓲ ꓣꓳ ꓐꓱ ꓶ ꓙꓽ ꓖꓶ ꓔ ꓓꓴ ꓟ ꓥ ꓪ꓿ ꓖꓳ ꓡꓱ ꓥ ꓟ ꓑꓶꓸ ꓓꓴ ꓬꓲ ꓟꓯꓸ ꓡꓰ ꓟ ꓔꓯ ꓠꓬ ꓬꓲ ꓮꓽ ꓘꓶꓸ ꓓꓰꓽ ꓠꓴ ꓟ ꓑꓶꓸ ꓓꓴ ꓦꓯꓸ ꓟꓲ ꓡ ꓢꓷꓸ ꓓꓵꓽ ꓙꓽ ꓠꓲ ꓬꓲ ꓟꓽ ꓫꓵ ꓧꓶꓸ ꓕꓯ ꓕꓲ ꓟꓶꓼ ꓘꓶꓽ ꓗꓪ ꓡꓰ ꓡꓴꓽ ꓘꓹ 22 ꓕꓱ 19꓾ 20 ꓝꓲꓸ ꓗꓪ ꓡꓳꓸ ꓠꓬ ꓕꓯ ꓥ ꓑ ꓑ ꓟ ꓞꓹ ꓕꓲ ꓘꓰꓸ ꓕꓲ ꓘꓰꓸ ꓖꓶ ꓠꓴ ꓪꓽ ꓔꓯ ꓥꓪ ꓮꓽ ꓘꓶꓸ ꓠꓲꓹ ꓠꓵ ꓢꓲ ꓠꓲ ꓮꓽ ꓘꓶꓸ ꓫꓸ ꓙꓵ ꓜꓲꓽ ꓦ ꓟ ꓔꓯ ꓟꓽ ꓟꓲ ꓡꓰ ꓠꓹ ꓟ ꓙꓵ ꓚꓵ ꓚꓵ ꓦ ꓟ ꓥ ꓐꓯ ꓢꓲ ꓠꓲ ꓛꓳꓽ ꓒꓯꓹ ꓐꓴ ꓔꓯ ꓕꓱ ꓡꓱ ꓐꓯ ꓖꓶ ꓡ꓿ ꓦꓯꓸ ꓑꓸ ꓕꓲ ꓑꓹ ꓐꓯ ꓛꓱꓼ ꓡꓱ ꓢꓲ ꓪꓴꓽ ꓬꓰ ꓟ ꓔꓯꓹ ꓓꓳ ꓡ ꓢꓲ ꓠꓲ ꓕꓱ ꓟ ꓠꓬ ꓥꓪ ꓢꓯꓼ ꓟꓬ ꓖꓶ ꓗꓷ ꓟ ꓥꓪ ꓫꓵꓽ ꓧꓳꓹ ꓗꓷ ꓟ ꓠꓴ ꓪꓽ ꓐꓱ ꓶ ꓥꓳ ꓟ ꓥ꓿ ꓪꓴꓸ ꓠꓬꓲ ꓠꓴ ꓪꓽ ꓠꓬ ꓠꓴ ꓪꓽ ꓜꓲꓼ ꓡꓯꓽ ꓘꓳ ꓔ ꓑꓳꓸ ꓥꓪ ꓔꓯ ꓕꓽ ꓟꓲ ꓡꓰ ꓝꓲ꓾ ꓠꓴ ꓪꓽ ꓔꓯ ꓥꓪ ꓡꓲ ꓛꓲ ꓠꓲꓹ ꓠꓵ ꓢꓲ ꓠꓲ ꓟꓲꓽ ꓓꓽ ꓟ ꓬꓰ ꓗꓷ ꓟ ꓔꓯ ꓐꓯ ꓢꓲ ꓘꓶꓽ ꓫꓵꓼ ꓕꓲ ꓟ ꓬꓰ ꓩꓴ ꓡ ꓓꓴ ꓟ ꓥꓳ꓿ ꓖꓳ ꓡꓱ ꓥ ꓟ ꓑꓶꓸ ꓓꓴ ꓬꓰ-ꓢꓴ ꓟꓲ ꓠꓯ ꓗꓪ ꓦꓵꓻ ꓡ ꓟ ꓬꓲ ꓙꓲ ꓖꓴ ꓓꓽ ꓟ ꓠꓽ ꓠꓲ ꓬꓲ ꓮ ꓐꓲ ꓕꓲ ꓬꓲ ꓛꓳꓽ ꓒꓯꓹ ꓗꓪ ꓠꓹ ꓟ ꓬꓰ-ꓢꓴ ꓠꓬ ꓪꓴꓸ ꓓꓵ ꓬꓲ-ꓩꓴ-ꓢꓳ 5 ꓕꓱ 23 ꓝꓲꓸ ꓗꓪ ꓘꓴ ꓜꓲ ꓞꓳ ꓪꓴꓸ ꓓꓵ ꓠꓬ ꓙꓲ-ꓢꓴ ꓥ ꓡꓳ꓿ ꓣꓳ ꓠꓬ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴ ꓓꓰꓽ ꓥ ꓡꓳ꓿ ꓪꓴꓸ ꓓꓵ ꓠꓬ ꓬꓰ-ꓢꓴ ꓣꓳ ꓠꓬ ꓬꓲ ꓗꓳ ꓓꓱꓽ ꓗꓪ ꓟ ꓧꓪꓽ ꓒꓴ ꓧꓪꓽ ꓠꓯ ꓥ ꓕ ꓑꓳꓸ ꓠꓬ ꓬꓰ-ꓢꓴ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴ ꓥ ꓪ꓿ ꓖꓳ ꓡꓱ ꓥ ꓟ ꓑꓶꓸ ꓓꓴ ꓣꓳ ꓚꓱꓹ ꓢꓲ ꓒꓽ ꓬꓰ-ꓢꓴ ꓦꓵꓻ ꓡ ꓟ ꓦꓬꓼ ꓠꓬꓲ ꓔꓯ ꓚꓵꓸ ꓟꓶ ꓓꓴ ꓕꓲ ꓘꓳꓼ ꓡꓰ ꓕꓲ ꓘꓳꓼ ꓪ ꓔꓲ ꓦꓵꓻ ꓦꓬꓼ ꓠꓬꓲ ꓔꓯ ꓡꓰ ꓙꓲꓽ ꓙꓲꓽ ꓚꓵꓸ ꓦ ꓗꓴꓸ ꓢꓲ ꓥ꓿ ꓪ ꓔꓲ ꓟ ꓫꓵꓻ ꓦꓬꓼ ꓠꓬꓲ ꓔꓯ ꓡꓰ ꓠꓲ ꓒꓵꓽ ꓗꓴꓸ ꓢꓲ ꓥ꓿ ꓗꓪ ꓕꓯ ꓣꓳ ꓢꓯꓼ ꓟꓬ ꓢꓲ ꓒꓽ ꓟꓴꓽ ꓗꓪ ꓟꓲ ꓠꓯ ꓚꓰꓼ ꓢꓴ ꓣꓳ ꓡꓰ ꓐꓰ ꓧꓪꓽ ꓒꓬꓱꓼ ꓡ ꓢꓲ ꓠꓲ ꓣꓳ ꓐꓱ ꓶ ꓠꓲꓹ ꓠꓵ ꓢꓲ ꓠꓲ ꓫꓸ ꓙꓵ ꓜꓲꓽ ꓡ ꓢꓴ ꓔꓯ ꓠꓽ ꓪ ꓜꓲ ꓣꓳ ꓠꓽ ꓠꓲ ꓮ ꓡꓲ ꓡꓰ ꓐꓯ ꓟꓽ ꓠꓳ꓿ ꓣꓳ ꓠꓬ ꓪ ꓜꓲ ꓐꓰ ꓪ ꓜꓲ ꓬꓲ ꓦꓵꓻ ꓡ ꓟ ꓑꓮꓲ ꓦꓬꓼ ꓠꓬꓲ ꓗꓪ ꓥ ꓟꓲ ꓠꓲꓹ ꓟ ꓠꓯꓸꓼ ꓗꓪ ꓟꓴꓽ ꓖꓪ ꓫꓱꓸ ꓖꓶˍ ꓥ ꓟꓲ ꓫꓸ ꓟꓴ ꓠꓲꓹ ꓑꓶꓸ ꓓꓴ ꓠꓲꓹ ꓟ ꓘꓴꓽ ꓘꓴꓽ ꓙꓳ ꓫꓱꓸ ꓖꓶ ꓟꓸ ꓟꓲ ꓠ ꓠꓹ ꓥ ꓟꓲ ꓖꓳ ꓡꓱ ꓪꓽ ꓘꓴˍ ꓥ ꓟꓲ ꓪꓴ-ꓢ ꓞꓲ ꓠꓲꓹ ꓕꓲ ꓘꓳꓼ ꓥ ꓟꓲ ꓠꓴ ꓦꓵꓻ ꓡ ꓟ ꓑꓮꓲ ꓦꓬꓼ ꓠꓬꓲ ꓔꓯ ꓚꓲꓸ ꓟꓶ ꓠꓹ ꓟ ꓥꓪ ꓔꓯˍ ꓟꓲ ꓜꓶꓻ ꓙꓳ ꓟꓯꓻ ꓙꓳ ꓢꓲ ꓢꓯꓸ ꓔꓬ ꓝꓲˍ ꓠꓬꓲ ꓪꓴ-ꓢ ꓠꓴ ꓔꓯ ꓫꓸ ꓟꓴ ꓐꓯ ꓢꓲ ꓫꓸ ꓟꓴˍ ꓟ ꓠꓲꓹ ꓟ ꓗꓪ ꓐꓰ ꓬꓲ ꓔꓯ ꓐꓲ ꓓꓳꓽ ꓖꓶ ꓙꓰ ꓠꓹ ꓟ ꓮꓽ ꓘꓶꓻ ꓣꓳ ꓚꓬ ꓥ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷˍ ꓟ ꓠꓬ ꓬꓰ-ꓢꓴ ꓦꓵꓻ ꓡ ꓟ ꓠꓬ ꓫꓵꓻ ꓐꓰ ꓗꓹ ꓟ ꓟꓶꓽ ꓬꓰ ꓐꓰ ꓗꓹ ꓟ ꓠꓬꓲꓸ ꓢꓰꓼˍ ꓟ ꓡ ꓞꓳ ꓔꓯ ꓚꓬꓴ ꓠꓹ ꓟ ꓪꓴꓸ ꓕꓽ ꓢꓲ ꓬꓲ ꓮ ꓐꓲ ꓕꓲ ꓪꓺꓼ ꓔꓬ ꓠꓹ ꓟ ꓬꓲ ꓟꓯꓸ ꓡꓯꓸ ꓟ ꓡꓰ ꓐꓰ ꓢꓪꓸ ꓖꓶ ꓠꓹ ꓟ ꓣꓳ ꓔꓯ ꓬꓰ-ꓢꓴ ꓦꓵꓻ ꓡ ꓟ ꓕꓱ ꓟ ꓥꓳ꓿ ꓖꓳ ꓡꓱ ꓠꓬꓲ ꓮꓸ ꓓꓲꓽ ꓒꓵꓽ ꓓꓰ ꓡꓰˍ ꓟ ꓣꓳ ꓚꓬꓴ ꓢꓲ ꓒꓽ ꓦꓵꓻ ꓦꓬꓼ ꓠꓬꓲ ꓑꓶꓸ ꓓꓴ ꓣꓳ ꓥ ꓟꓲ ꓢꓪꓸ ꓠꓬꓲ ꓢꓲ ꓠꓲ ꓡꓯꓽ ꓫꓵ ꓮꓸ ꓫꓵ ꓟꓲꓽ ꓬꓲꓻ ꓠ ꓗ ꓡ ꓥ ꓟꓲ ꓪꓴꓸ ꓗꓪ ꓟꓴꓽ ꓖꓪ ꓫꓱꓸ ꓖꓶ ꓠ ꓗ ꓡ ꓥ ꓟꓲ ꓑꓮꓲ ꓦꓬꓼ ꓠꓬꓲ ꓗꓪ ꓮꓽ ꓠꓱ ꓢꓴ ꓮꓽ ꓢꓷꓸ ꓠꓲꓹ ꓙꓳ ꓒ ꓐꓴ ꓮꓽ ꓠꓴ ꓪꓽ ꓜꓴ ꓙꓲ ꓙꓲ ꓚꓬꓹ ꓠꓬ ꓐꓯ ꓬꓲ ꓪꓽ ꓠꓽ ꓠꓬꓲꓽ ꓘꓳꓼ ꓛꓲ ꓡꓽ ꓪꓴꓸ ꓫꓬ ꓟ ꓥ꓿ ꓐꓶꓽ ꓓꓳ ꓟꓵꓽ ꓙꓳ ꓡ ꓓꓴ ꓟ ꓪꓴꓸ ꓡꓰ ꓖꓶ ꓢꓲꓽ ꓫꓬ ꓕꓳ ꓶ ꓪꓴꓸ ꓡꓰ ꓮꓽ ꓟꓽ ꓐꓳ ꓦ꓿ ꓖꓳ ꓡꓱ ꓖꓶ ꓮꓸ ꓫꓵ ꓪꓴꓸ ꓠꓬꓲ ꓠꓬꓲꓽ ꓘꓳꓼ ꓩꓴ ꓡꓲꓽ ꓠꓲ ꓚꓲꓸ ꓚ ꓠꓬꓲ ꓕꓽ ꓓꓵ ꓬꓲ ꓪꓴꓸ ꓔꓴ ꓗꓪ ꓐꓰ ꓬꓲ ꓟꓶꓽ ꓗꓪ ꓛꓲ ꓚꓲꓸ ꓚ ꓕꓽ ꓠꓬꓲꓽ ꓘꓳꓼ ꓙꓳ ꓐꓷ ꓙꓳ꓿ ꓠꓬꓲꓽ ꓘꓳꓼ ꓟ ꓐꓰ ꓫꓬꓹ ꓫꓬꓹ ꓢꓰꓼ ꓐꓱ ꓡꓱ ꓦꓱꓽ ꓗꓪ ꓪꓴꓸ ꓡꓰ ꓥ ꓟ ꓑꓶꓸ ꓓꓴ ꓕꓽ ꓔꓽ ꓠꓬ ꓦ ꓦ ꓫꓵꓽ ꓠꓽ ꓟ ꓥ ꓟ ꓠꓲꓹ ꓟ ꓪꓴꓸ ꓓꓵ ꓗꓷ ꓢꓲ ꓠꓲ ꓢ ꓘꓳꓼ ꓓꓰꓽ ꓡ ꓢ ꓘꓳꓼ ꓓꓰꓽ ꓡ ꓕꓲ ꓡꓲ ꓩꓴ ꓡ ꓪꓴꓸ ꓫꓬꓼ ꓐꓷ꓿ ꓪꓴꓸ ꓶꓻ ꓙꓳ ꓟꓯꓼ ꓙꓳ ꓓꓴ ꓟ ꓠꓴ ꓫꓵꓻ ꓡꓰ ꓕꓲ ꓘꓴꓸ ꓔꓯꓹ ꓡ ꓢ ꓐꓯ ꓥ꓿ ꓫꓵꓻ ꓠꓲ ꓟ ꓢꓲꓹ ꓜꓲꓽ ꓡꓰ ꓔꓯꓹ ꓡ ꓢ ꓙꓳ꓾ ꓟꓳꓻ ꓬꓰ ꓡꓰ ꓔꓯꓹ ꓡ ꓢ ꓙꓳ꓿ ꓮ ꓠꓯ ꓕꓲ ꓫꓵꓽ ꓠꓽ ꓶꓻ ꓟꓽ ꓖꓶ ꓡꓳꓽ ꓕꓳ ꓟꓽ ꓖꓶ ꓟꓳꓼ ꓡꓳ ꓧꓶ ꓠꓽ ꓝꓲ ꓢ ꓘꓪ ꓢ ꓘꓪ ꓠꓬ ꓙꓰ ꓔꓳ ꓬꓰ ꓛꓵꓽ ꓓꓯ ꓛꓵꓽ ꓬꓯꓼ ꓛꓵꓽ ꓓꓯ ꓛꓵꓽ ꓬꓯꓼ ꓫꓵꓻ ꓟ ꓡꓰ ꓮ ꓠꓬ ꓛꓲ ꓡꓱ ꓬꓰ ꓢꓲ ꓔꓯ ꓑꓲ ꓡ ꓟꓽ ꓢꓷ꓿ ꓫꓵꓻ ꓠꓲ ꓟ ꓢꓲꓹ ꓜꓲꓽ ꓡꓰ ꓠꓲ ꓮ ꓡꓲ ꓮ ꓡꓲ ꓔ ꓤ ꓢꓲ ꓠꓲ ꓫꓴꓽ ꓡꓳ ꓟꓶ ꓫꓴꓽ ꓡꓳ ꓐꓲ ꓓꓳ ꓬꓲ ꓕꓱ ꓓꓳ ꓡꓰ ꓮꓽ ꓙꓵ ꓖꓪ ꓧꓶꓽ ꓖꓳ ꓕꓽ ꓢꓲ ꓔꓯ ꓑꓲ ꓡ ꓟꓲ ꓣꓳ ꓟꓽ ꓢꓷꓸ ꓗ ꓫꓸ ꓠꓯ ꓪ ꓠꓬꓲ ꓟꓳꓻ ꓕꓽ ꓢꓲ ꓠꓲ ꓣꓳ ꓖꓶ ꓠꓬ ꓟꓴꓽ ꓗꓪ ꓛꓲ ꓕꓽ ꓪꓴꓸ ꓟ ꓠ ꓠꓬꓲ ꓟꓽ ꓛꓴ ꓡꓰ ꓥ ꓮꓽ ꓘꓶꓻ ꓢꓷꓸ ꓡꓺꓳ꓿ ꓪꓴꓸ ꓕꓯ ꓪꓴꓸ ꓟ ꓔꓯ ꓡ ꓕꓽ ꓢꓲ ꓪꓴꓸ ꓟ ꓗꓪ ꓚꓳꓸ ꓢꓲ ꓙꓳ ꓬꓲ ꓙꓲꓽ ꓟꓵꓽ ꓗꓪ ꓪꓴꓸ ꓕꓶꓻ ꓫꓵꓻ ꓤ ꓪꓴꓽ ꓢꓲ ꓠꓲ ꓔꓲ ꓪꓴꓸ ꓗꓪ ꓦꓵꓽ ꓠꓬꓹ ꓐꓷˍ ꓥꓳ꓿ ꓬꓰ-ꓢꓴˍ ꓐꓰ ꓟ-ꓡꓲ ꓐꓴ ꓔꓯ ꓥ ꓣꓳ-ꓢꓷ ꓠꓲ ꓮ ꓡꓲ ꓮ ꓡꓲ ꓓꓵꓽ ꓙꓽ ꓓꓴ ꓙꓳ꓿ ꓖꓳ ꓡꓱ ꓥ ꓟ ꓑꓶꓸ ꓓꓴ ꓣꓳ ꓖꓶ ꓠꓲ ꓑꓮꓲ ꓦꓬꓼ ꓠꓬꓲ ꓗꓪ ꓖꓶ ꓠꓲ ꓕꓲ ꓫꓵꓽ ꓟꓽ ꓥ ꓕꓲ ꓫꓵꓽ ꓤ ꓔꓲꓸ ꓠꓽ ꓓꓵꓽ ꓓꓵꓽ ꓙꓽ ꓠ ꓔ꓿ ꓙꓵꓽ ꓗ ꓐꓯ ꓟꓸ ꓞꓲ ꓛꓳꓽ ꓕꓱ ꓞꓲ ꓛꓳꓽ ꓝꓲ ꓗꓪ ꓐꓯ ꓤ ꓑꓮꓲ ꓗꓪ ꓡ ꓕꓯ ꓬꓲ ꓖꓳ ꓡꓱ ꓡ ꓟ ꓓꓻ ꓙꓳ꓿ ꓙꓵꓽ ꓗ ꓗꓪ ꓪꓴꓸ ꓡꓰ ꓐꓯˍ ꓠꓬ ꓪꓴꓸ ꓡꓰ ꓥ ꓟꓶ ꓙꓵꓽ ꓗ ꓟ ꓥ ꓠꓯ ꓪꓴ-ꓢ ꓡꓰ ꓠꓴ ꓔꓯ ꓶꓼ ꓛꓳ ꓡ ꓝꓲˍ ꓟ ꓡꓰ ꓚꓬꓹ ꓠꓬꓲ ꓢꓲ ꓕꓲ ꓫꓵꓽ ꓤ ꓔꓲ ꓔꓯꓹ ꓡꓰ ꓙꓳ ꓕꓲ ꓐꓱ ꓬꓰ ꓐꓴ꓿ ꓪꓴꓸ ꓡꓰ ꓥ ꓟ ꓑꓶꓸ ꓓꓴ ꓣꓳ ꓠꓽ ꓠꓲ ꓑꓮꓲ ꓗꓪ ꓥ ꓟꓲ ꓮ ꓡꓲ ꓣꓳ ꓠꓲꓹ ꓟ ꓔꓯꓹ ꓠ ꓡꓳ꓿ ꓠꓲꓹ ꓟ ꓓꓵꓽ ꓙꓽˍ ꓟ ꓙꓳ ꓡꓰ ꓔꓯꓹ ꓢꓲ ꓠꓲ ꓮ ꓟꓶ ꓕꓲ ꓠꓽ ꓗꓪ ꓑꓮꓲ ꓬꓰˍ ꓟ ꓗꓪ ꓥ ꓟꓲ ꓗꓹ ꓛꓲ ꓛꓲ ꓪꓴꓸ ꓡꓰ ꓬꓲ ꓪꓽ ꓡꓰ ꓠꓹ ꓟ ꓢꓯꓼ ꓖꓶˍ ꓥꓳ꓿ ꓟꓸ ꓟꓲ ꓬꓰ ꓕꓱ ꓗꓪ ꓛꓲ ꓥ ꓪ꓿ ꓪ ꓕꓽ ꓟꓸ ꓟꓲ ꓐꓱ ꓶ ꓕꓲ ꓗꓪ ꓚꓳ ꓪꓽ ꓘꓴ ꓢꓯꓼ ꓠꓲ ꓥꓪ ꓠꓴ ꓔꓯ ꓠꓲꓹ ꓠꓴ ꓢꓴ ꓥꓪ ꓠꓴ ꓐꓹ ꓐ ꓪꓴ-ꓢ ꓳ꓾ ꓠꓴ ꓠꓬ ꓟ-ꓡꓲ-ꓬ ꓡꓰ ꓐꓰ ꓟ-ꓡꓲ ꓧꓪ ꓠꓯꓼ ꓤ ꓢꓲ ꓠꓲ ꓬꓲ ꓖꓳ ꓡꓱ ꓖꓯ ꓥꓪ ꓠꓴ ꓡꓰ ꓐꓰ ꓟꓴꓽ ꓗꓴꓸ ꓫꓵ ꓗꓴꓸ ꓠ ꓗꓴꓸ ꓟ ꓖꓳ ꓓꓱ ꓖꓪꓽ ꓡ ꓪ꓿ ꓖꓳ ꓟ ꓬꓲ ꓑꓶꓸ ꓓꓴ ꓓꓻ ꓟ ꓟꓲ ꓑꓶꓸ ꓓꓻ ꓟ ꓠꓽ ꓥꓪ ꓠꓴ ꓔꓯ ꓛꓬꓼ ꓠꓴ ꓔꓳꓸ ꓗꓪ ꓐꓰ ꓚꓬꓴ ꓙ ꓠꓹ ꓟ ꓝꓮꓲ ꓕꓲ ꓑꓶꓸ ꓟ ꓠꓽ ꓠꓲ ꓥꓪ ꓠꓴ ꓔꓯ ꓠꓬ ꓠꓴ ꓐꓰ ꓕꓲ ꓪꓺꓼ ꓕꓲ ꓞꓲꓼ ꓕꓲ ꓑ ꓔꓬ ꓠꓹ ꓟ ꓟꓯꓸ ꓡꓰ ꓒ ꓟꓯꓸ ꓡꓰ ꓟ ꓡꓰ ꓐꓰ ꓔꓬ ꓠꓹ ꓟ ꓕꓲ ꓠꓬꓲ ꓛꓲ ꓪꓴꓽ ꓠ ꓕꓱ ꓡꓱ ꓗꓹ ꓛꓲ ꓖꓳ ꓟ ꓜꓯꓼ ꓕꓱ ꓡꓱ ꓖꓶ ꓡ ꓟ ꓑꓶꓸ ꓓꓴ ꓐꓹ ꓐꓽꓳ ꓠꓴ ꓔꓯ ꓫꓸ ꓟꓳ꓿ ꓖꓳ ꓡꓱ ꓠꓬꓲ ꓠꓴ ꓦꓵꓻ ꓡ ꓟ ꓦꓬꓼ ꓠꓬꓲ ꓗꓪ ꓥ ꓟꓲ ꓠꓴ ꓔꓯ ꓫꓸ ꓟꓳ ꓟ ꓠꓲꓹ ꓟ ꓐꓰ ꓕꓲ ꓠꓲꓹ ꓟ ꓕꓲ ꓢꓯꓼ ꓕꓲ ꓦ ꓡꓱꓸ ꓠꓴ ꓔꓯ ꓟꓲ ꓓꓳꓽ ꓖꓶ ꓐ ꓡ ꓠꓹ ꓟ ꓮꓽ ꓙꓵ ꓢꓴ ꓔꓯ ꓟꓲ ꓠꓴ ꓦ ꓡꓰ ꓟꓸ ꓟꓲ ꓟꓽ ꓟꓲ ꓡꓲ ꓡꓲ ꓢꓲ ꓒꓽ ꓔꓯ ꓠꓲꓹ ꓠꓴ ꓟ ꓗꓪ ꓪꓴꓻ ꓡ ꓟꓴ ꓡ ꓠꓹ ꓟ ꓕꓲ ꓠꓬꓲ ꓗꓸ ꓠꓯꓸ ꓕꓲ ꓠꓬꓲ ꓠꓴ ꓔꓯ ꓙꓻ ꓡꓯꓽ ꓘꓳˍ ꓟ ꓐꓰ ꓠꓴ ꓔꓯ ꓣꓱꓽ ꓙ ꓟ ꓗꓪ ꓟꓲ ꓪ ꓜꓲ ꓪꓴꓽ ꓡ ꓠꓹ ꓟ ꓠꓴ ꓡꓰ ꓬꓲꓻ ꓙ ꓡꓯ ꓟꓸ ꓟꓲ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿